ꓮꓽ ꓙꓵ ꓢꓴ ꓔꓯ ꓧꓪ ꓧꓪ꓾ ꓮꓽ ꓙꓵ ꓢꓴ ꓧꓪ ꓧꓪ ꓔꓲ ꓥꓳ ꓥ꓿ ꓪꓴ-ꓢ ꓔꓯ ꓮꓽ ꓘꓶꓸ ꓐꓳ ꓟꓳ ꓪ ꓫꓸ ꓟꓳ ꓪ꓿ ꓠꓬꓲꓸ ꓠꓬꓲ ꓠꓬ ꓮꓽ ꓘꓶꓸ ꓒꓵꓽˍ ꓟ ꓦꓬꓼ ꓠꓬꓲ꓾ ꓶꓼ ꓙꓳ ꓫꓱꓹ ꓙꓳˍ ꓟ ꓦꓬꓼ ꓠꓬꓲ꓾ ꓪꓴ-ꓢ ꓡꓰ ꓟꓲ ꓠꓯ ꓗꓪ ꓙꓳˍ ꓟ ꓮꓽ ꓙꓵ ꓔꓯ ꓛꓳꓼ ꓠꓬꓲ ꓗꓪ ꓚꓰꓼ ꓓꓳ ꓡꓰ ꓢꓲ ꓠꓬꓲ ꓠꓽ ꓦꓬꓼ ꓠꓬꓲ ꓗꓪ ꓶꓼ ꓥꓳꓽ ꓙꓱꓽ ꓖꓶˍ ꓟ ꓐꓰ ꓕꓲ ꓡꓰ꓿ ꓠꓬꓲꓸ ꓠꓬꓲ ꓠꓬ ꓮꓽ ꓘꓶꓸ ꓒꓵꓽˍ ꓟ ꓖꓳ ꓟ ꓕꓲ ꓢꓲ ꓗꓪ ꓢꓲ ꓒꓽ ꓬꓰ-ꓢꓴ ꓙꓲ-ꓢꓴ ꓫꓵꓻ ꓢꓲ ꓢꓯꓸ ꓬꓲꓼ ꓡ ꓟ ꓢꓲ ꓒꓽ ꓦꓬꓼ ꓠꓬꓲ ꓓꓽ ꓟ ꓕꓲ ꓠꓬꓲ ꓥ ꓟ ꓑꓶꓸ ꓓꓴ ꓣꓳ ꓮꓽ ꓙꓵ ꓔꓯ ꓥ ꓟꓲ ꓪꓴ-ꓢ ꓡꓰ ꓶꓼ ꓥꓳꓽ ꓙꓱꓽ ꓖꓶ ꓡ ꓥꓳ꓿ ꓮ ꓟꓯ꓿ ꓣꓳ ꓪꓴ-ꓢ ꓔꓯ ꓫꓱꓸ ꓖꓶ ꓪꓴꓸ ꓓꓵ ꓕꓱꓼˍ ꓟ꓾ ꓣꓳ ꓪꓴ-ꓢ ꓔꓯ ꓙꓻ ꓡꓯꓽ ꓘꓳˍ ꓟ ꓕꓱ ꓟ ꓠꓬ ꓐꓬ ꓡꓰ ꓟꓽ ꓓ ꓟ ꓔꓲ ꓞꓲꓼ ꓕꓲ ꓑ ꓟ ꓔꓯ ꓫꓱꓸ ꓖꓶ ꓪꓴꓸ ꓓꓵ ꓕꓱꓼ ꓔꓬ ꓡꓳ꓿ ꓬꓲꓼ ꓤ ꓠꓬꓲ ꓤ ꓐꓴ ꓥ ꓟ ꓥ꓿ ꓪꓴ-ꓢ ꓐꓯ ꓘꓶ ꓔꓯ ꓙꓰ ꓢꓴ꓾ ꓪꓴ-ꓢ ꓐꓯ ꓘꓶ ꓔꓯ ꓠ ꓠꓹ ꓢꓲ ꓘꓳ ꓣꓴ ꓟꓶ ꓢꓴ ꓮꓽ ꓙꓵ ꓢꓴ ꓠꓯꓸꓼ ꓗꓪ ꓮꓸ ꓫꓵ ꓙꓳˍ ꓗꓷ꓿ ꓢ ꓣꓳ ꓕꓲ ꓖꓳ ꓓꓱꓽˍ ꓟꓲ ꓙꓳˍ ꓢꓲ ꓠꓬꓲ ꓔꓲ ꓞꓲꓼ ꓕꓲ ꓔꓯꓹ ꓟ ꓔꓲ ꓞꓲꓼ ꓕꓲ ꓑ ꓟ ꓢꓯꓼ ꓟꓬ ꓙꓳˍ ꓡꓳ꓿ ꓩꓸ ꓫꓵ ꓓꓻˍ ꓡꓳ꓿ ꓦ ꓡꓱ ꓐꓳ ꓓꓻˍ ꓡꓳ꓿ ꓥꓳ꓿ ꓖꓳ ꓠꓬꓲ ꓣꓳ ꓮꓽ ꓟ ꓧꓶ ꓢꓯꓼ ꓖꓶ ꓠꓲꓹ ꓫꓵˍ ꓦ ꓦ ꓟꓳꓻ ꓟꓳꓻ ꓕꓽ ꓗꓷ ꓡꓰ ꓝꓲ ꓡꓯ꓿ ꓟꓲ ꓠꓯ ꓕꓱ ꓟ ꓗꓪ ꓣꓳ ꓢꓯꓸ ꓔꓬ ꓟ ꓦꓬꓼ ꓠꓬꓲ ꓗꓪ ꓪ ꓜꓲ ꓪ ꓜꓲ ꓟꓲ ꓠꓯ ꓗꓪ ꓡꓲ ꓫꓵꓽ ꓔꓳꓹ ꓜꓳꓽˍ꓿ ꓙꓲ ꓣꓳ ꓟꓬ ꓑꓬ ꓟ ꓘꓶꓻ ꓡꓶꓽ ꓓꓴ ꓬꓲ ꓫꓵꓽ ꓬꓲ ꓙꓰ ꓣꓳ ꓟꓲ ꓔꓯ ꓢꓲ ꓗꓪ ꓣꓳ ꓠ ꓖꓼ ꓗꓪ ꓐꓯ ꓥꓳ ꓟ ꓥ꓿ ꓔꓳꓹ ꓜꓳꓽ ꓔꓬ ꓡꓳ꓿ ꓫꓬꓼ ꓧꓪ ꓤ ꓐꓴ ꓶꓻ ꓓꓰꓽ ꓪꓽ ꓘꓴ ꓠꓹ ꓟ ꓪꓴ-ꓢ ꓔꓯ ꓦ ꓡꓱ ꓐꓳ ꓠꓹ ꓟ ꓪꓴ-ꓢ ꓔꓯ ꓕꓲ ꓡꓰ ꓠꓹ ꓟ ꓠꓬ ꓠꓽ ꓐ ꓪꓽ ꓬꓲ ꓡꓯ꓿ ꓬꓲꓼ ꓤ ꓬꓲ ꓤ ꓐꓴ ꓪꓴꓸ ꓡꓯꓽ ꓘꓳ ꓠꓲꓹ ꓫꓵˍ ꓥ ꓥ꓿ ꓮ ꓡꓲ ꓠꓬꓲ ꓠꓬꓲꓸ ꓠꓬꓲ ꓢꓲ ꓒꓽ ꓦꓬꓼ ꓠꓬꓲ ꓗꓪ ꓣꓳ ꓬꓲ ꓙꓲ ꓛꓲ ꓡ ꓟ ꓐꓰ ꓕꓲ ꓡꓰ ꓕꓲ ꓙꓲ ꓗꓪ ꓐꓰ ꓪꓴ-ꓢ ꓐꓯ ꓘꓶꓽ ꓗꓪ ꓚꓳ ꓣꓳ ꓢꓯꓼ ꓖꓶ ꓬꓲꓼ ꓠꓬꓲꓸ ꓖꓶ ꓡꓯꓽ ꓘꓳ ꓚ ꓖꓶ ꓡꓰ ꓫꓵˍ ꓟ ꓠꓬ 2 ꓣꓳ ꓦ ꓕꓳ 1 ꓕꓱ 7 ꓝꓲꓸ ꓗꓪ ꓬꓲꓼ ꓠꓬꓲ ꓢꓲ ꓠꓬꓲ ꓣꓳ ꓪꓴ-ꓢ ꓐꓯ ꓘꓶ ꓔꓯ ꓣꓳ ꓕꓲ ꓡꓰ ꓐꓰ ꓓꓴꓽ ꓙ ꓠꓬꓲ ꓓꓴ ꓬꓰ ꓡꓯ꓿ 2 ꓣꓳ ꓦ ꓕꓳ 1 ꓕꓱ 7 ꓝꓲꓸ ꓮꓽ ꓙꓵ ꓢꓴ ꓑ ꓙꓽ ꓠ ꓕꓲ ꓗꓪ ꓐꓰ ꓵ ꓩꓴ ꓡ ꓠꓲꓹ ꓣꓳ ꓚꓲ ꓛꓬ ꓕꓳ ꓶ ꓔꓯ ꓡꓳꓸ ꓠꓬꓲ ꓓꓴ ꓬꓰ ꓡꓯ꓿ ꓮ ꓡꓲꓳ ꓐꓯ ꓠꓬ ꓟꓲ ꓠꓯ ꓗꓪ ꓙꓲ-ꓢꓴ ꓬꓰ-ꓢꓴ ꓠꓬ ꓧꓪꓽ ꓖꓳ ꓓꓱ ꓗꓪ ꓡ ꓗꓷ ꓟ ꓔꓯ ꓟꓽ ꓬꓲˍ ꓟ ꓗꓶꓸ ꓢꓴ ꓮꓽ ꓟꓬꓹ ꓓꓳ ꓡꓳ꓿ ꓕꓱ ꓡꓱ ꓡꓳ ꓫꓵꓽ ꓡ ꓞꓳ ꓠꓬ ꓞꓳ ꓗꓶꓸ ꓥ ꓢꓲ ꓙꓲ-ꓢꓴ ꓔꓯ ꓔꓳꓹ ꓢꓴ ꓥ ꓡꓳ꓿ ꓣꓳ ꓵ ꓗꓷ ꓟ ꓟꓸ ꓟꓲ ꓕꓱ ꓕꓲ ꓝꓲꓸ ꓗꓪ ꓐꓰ ꓣꓳ ꓬꓲ ꓠꓬꓲꓸ ꓖꓶ ꓡꓯꓽ ꓘꓳ ꓠꓲꓹ ꓫꓵˍ ꓟ ꓠꓬ ꓬꓰ-ꓢꓴ ꓔꓯ ꓟꓽ ꓣꓷꓠꓸ ꓢꓴ ꓓꓳ ꓡ ꓟ ꓔꓯ ꓟꓳꓸ ꓪꓴ-ꓢ ꓐꓯ ꓘꓶꓽ ꓗꓪ ꓙꓳˍ ꓟ ꓐꓰ ꓕꓲ ꓡꓰ ꓣꓳ ꓕꓱ ꓕꓲ ꓙꓵꓹ ꓗꓪ ꓬꓲ ꓠꓬꓲꓸ ꓖꓶ ꓡꓯꓽ ꓘꓳ ꓠꓲꓹ ꓫꓵˍ ꓥ꓿ ꓟꓸ ꓟꓲ ꓕꓱ ꓟ ꓗꓪ ꓣꓳ ꓵ ꓟꓶˍ ꓟ ꓐꓰ ꓕꓲ ꓡꓰ ꓠꓬꓲꓸ ꓠꓬꓲ ꓟꓲ ꓠꓯ ꓕꓱ ꓟ ꓗꓪ ꓬꓰ-ꓢꓴ ꓙꓲ-ꓢꓴ ꓔꓯ ꓟꓽ ꓣꓷꓠꓸˍ ꓟ ꓡ ꓞꓳ ꓮꓽ ꓟꓬꓹ ꓡ ꓥꓳ꓾ ꓥ ꓠꓬꓲ ꓡ ꓞꓳ ꓓꓳ ꓡ ꓥꓳ ꓐꓰ ꓢꓲ ꓫꓬꓹ ꓕꓳ ꓗꓪ ꓐꓰ ꓣꓳ ꓔꓯ ꓫꓬꓼ ꓫꓬꓼ ꓐꓰ ꓕꓱ ꓡꓰ ꓟꓸ ꓖꓶ ꓔ ꓥ꓿ ꓟꓸ ꓟꓲ ꓝꓲꓸ ꓠꓬ ꓮꓽ ꓟꓬꓹ ꓓ ꓖꓳ ꓡꓱ ꓥ ꓟꓲ ꓕꓲ ꓑꓶꓸ ꓡꓱꓸꓼ ꓠꓬ ꓣꓳ ꓢꓳ ꓖꓴ ꓟꓽ ꓓ꓿ ꓖꓳ ꓡꓱ ꓠꓬꓲ ꓠꓬꓲꓸ ꓠꓬꓲ ꓬꓰ-ꓢꓴ ꓙꓲ-ꓢꓴ ꓠꓬ ꓢꓲ ꓒꓽ ꓥꓳ꓾ ꓪꓴ-ꓢ ꓬꓲˍ ꓐꓰ ꓥꓳ ꓐꓰ ꓟꓽ ꓣꓷꓠꓸˍ ꓟ ꓠꓬꓲꓸ ꓠꓬꓲ ꓓꓳ ꓡ ꓔꓬ ꓟ ꓣꓳ ꓟꓲ ꓦꓲ ꓢꓯꓼ ꓗꓪ ꓚꓳꓸ ꓥ ꓟꓲ ꓑ ꓙꓽˍ ꓡꓳ꓿ ꓡꓳꓸ ꓟꓳꓻ ꓢꓴ ꓥ ꓟꓲ ꓙꓳˍ ꓥꓳ꓿ ꓝꓮꓲ ꓟꓽ ꓞꓲ ꓬꓰ-ꓢꓴ ꓙꓲ-ꓢꓴ ꓔꓯ ꓟꓽ ꓣꓷꓠꓸˍ ꓟ ꓕꓱ ꓟ ꓠꓬ ꓘꓴ ꓜꓲ ꓞꓳ ꓡꓰ ꓟꓽ ꓞꓲ ꓟꓸ ꓢꓴ ꓐꓴ ꓘꓴꓽ ꓗꓪ ꓥ ꓟꓲ ꓥ ꓠꓬ ꓘꓴ ꓜꓲ ꓞꓳ ꓘꓴꓽ ꓗꓪ ꓥ ꓟꓲ ꓕꓱ ꓡꓱ ꓓꓳ ꓡ ꓔꓬ ꓟ ꓕꓱ ꓡꓱ ꓡꓳꓸ ꓟꓳˍ ꓥ꓿ ꓖꓳ ꓕꓯ ꓦꓬꓼ ꓠꓬꓲ ꓗꓪ ꓚꓳꓸˍ ꓡꓰ ꓢꓲ ꓒꓽ ꓬꓰ-ꓢꓴ ꓙꓲ-ꓢꓴ ꓦꓬꓼ ꓠꓬꓲ ꓗꓪ ꓐꓰˍ ꓡꓰ ꓐꓯ ꓔ ꓟ ꓐꓯ ꓘꓶꓽ ꓥ ꓟꓲ ꓮꓽ ꓟꓬꓹ ꓙꓳˍ ꓡꓳ꓿ ꓔꓴ ꓪ ꓬꓳ-ꓦ ꓠꓲ ꓥ ꓟꓲ ꓟꓲ ꓠꓯ ꓗꓪ ꓚꓵ ꓚꓵ ꓬꓰ-ꓢꓴ ꓔꓯ ꓟꓽ ꓣꓷꓠꓸ ꓢꓴ ꓓꓳ ꓡ ꓥꓳ ꓟ ꓠꓴ ꓪꓽ ꓜꓽ ꓟꓳꓽ ꓟꓽ ꓧꓪꓸ ꓛꓲꓽ ꓟ ꓐꓰ ꓬꓲꓼ ꓠꓬꓲꓸ ꓖꓶˍ ꓟ ꓐꓯ ꓘꓶꓽ ꓥ ꓟ ꓑꓶꓸ ꓓꓴ ꓠꓬꓲꓸ ꓠꓬꓲ ꓣꓳꓽ ꓔꓯ ꓥ ꓟꓲ ꓬꓲꓼ ꓠꓬꓲꓸ ꓖꓶˍ꓿ ꓖꓳ ꓠꓬꓲ ꓣꓳꓽ ꓡꓯꓽ ꓫꓵ ꓧꓪꓸ ꓛꓲꓽ ꓠꓹ ꓟ ꓔꓯ ꓣꓳꓽ ꓢꓳ ꓠꓬꓲ ꓡꓯ꓿ ꓕꓲ ꓓꓽ ꓟ ꓬꓲ ꓪꓴꓸ ꓕꓲ ꓘꓶꓽ ꓗꓪ ꓕꓲ ꓓꓽ ꓟ ꓘꓴꓽ ꓠꓯꓸꓼ ꓗꓪ ꓠꓬ ꓢꓲ ꓒꓽ ꓔꓯ ꓟꓽ ꓣꓷꓠꓸ ꓢꓴ ꓔꓯ ꓜꓽ ꓟꓳꓽ ꓠꓯꓹ ꓡꓳ ꓐꓰ ꓬꓲ ꓪꓴꓸ ꓕꓲ ꓘꓶꓽ ꓓꓽ ꓟ ꓗꓪ ꓕꓱ ꓡꓱ ꓢꓯꓼ ꓖꓶ ꓡꓯꓽ ꓘꓳ ꓠꓲꓹ ꓫꓵˍ ꓥ꓿ ꓟ-ꓕꓲ-ꓓꓳ 24 ꓕꓱ 4 ꓝꓲꓸ ꓗꓪ ꓡꓰ ꓙꓳˍ꓿ ꓢꓲ ꓒꓽ ꓬꓰ-ꓢꓴ ꓙꓲ-ꓢꓴ ꓬꓲ ꓚꓲ ꓛꓬ ꓡꓰ ꓡꓰ ꓐꓯ ꓮꓽ ꓟ ꓥ ꓟꓲ ꓠꓴ ꓪꓽ ꓔꓯ ꓟꓽ ꓧꓳꓽ ꓪꓴꓸ ꓙꓰ ꓠꓹ ꓟ ꓜꓽ ꓟꓳ ꓟꓽ ꓗꓶꓸ ꓪ ꓡꓰ ꓠꓹ ꓟ ꓜꓽ ꓟꓳ ꓟ ꓢꓲ ꓒꓽ ꓬꓰ-ꓢꓴ ꓙꓲ-ꓢꓴ ꓬꓲ ꓚꓲ ꓛꓬ ꓥ ꓟꓲ ꓖꓳ ꓕꓯ ꓟ ꓦꓬꓼ ꓠꓬꓲ ꓗꓪ ꓢꓲ ꓤ ꓐꓴ ꓔꓯ ꓦ ꓡꓱ ꓢꓴ ꓐꓴ ꓔꓯ ꓠꓴ ꓪꓽ ꓔꓯ ꓥ ꓟꓲ ꓟꓽ ꓧꓳꓽ ꓪꓴꓸ ꓙꓰ ꓠꓹ ꓟ ꓟꓽ ꓗꓶꓸ ꓟꓶ ꓡꓰ ꓠꓹ ꓟ ꓜꓽ ꓟꓳ ꓟꓽ ꓥ꓿ ꓢꓲ ꓒꓽ ꓬꓰ-ꓢꓴ ꓙꓲ-ꓢꓴ ꓬꓲ ꓚꓲ ꓛꓬ ꓡꓰ ꓠꓬꓲꓸ ꓖꓶˍ ꓟ ꓘꓶꓸ ꓖꓶˍ ꓟ ꓐꓯ ꓘꓶ ꓥꓳ꓿ ꓟ-ꓕꓲ ꓕꓳ 24 ꓕꓱ 4 ꓝꓲ ꓗꓪ ꓝꓮꓲ ꓟꓽ ꓞꓲ 24 ꓕꓱ 5 ꓝꓲ ꓗꓪ ꓝꓮꓲ ꓝꓸ ꓢꓲ ꓠꓬ ꓡꓰ ꓐꓯ ꓡ ꓞꓳ ꓮꓽ ꓟꓬꓹ ꓠꓬ ꓥꓪ ꓟꓲ ꓟꓯꓼ ꓢꓲ ꓠꓬꓲ ꓥꓪ ꓠꓬ ꓙꓲ-ꓢꓴ ꓥ ꓡꓳ ꓐꓯ ꓢꓲ ꓠꓬꓲ ꓡ ꓞꓳ ꓮꓽ ꓟꓬꓹ ꓔꓯ ꓡꓰ ꓐꓯ ꓗꓷ ꓟꓶ ꓡꓰ ꓝꓲˍ ꓥꓳ ꓙꓳ꓿ ꓫꓬꓹ ꓧꓪ ꓤ ꓐꓴ ꓢꓲ ꓒꓽ ꓬꓰ-ꓢꓴ ꓚꓲ ꓛꓬ ꓠꓲ ꓕꓱ ꓡꓱ ꓚ ꓦ ꓥ꓿ ꓖꓳ ꓕꓲ ꓝꓮꓲ ꓗꓪ ꓖꓳ ꓕꓲ ꓘꓹ ꓗꓪ ꓥ ꓠꓬ ꓗꓷ ꓖꓳ ꓗꓪ ꓬꓰ-ꓢꓴ ꓙꓲ-ꓢꓴ ꓖꓳ ꓗꓪ ꓔꓬ ꓡꓳ ꓐꓰ ꓐꓯ ꓕꓯ ꓠꓴ ꓪꓽ ꓠꓬ ꓡꓰ ꓐꓯ ꓠꓴ ꓪꓽ ꓠꓬ ꓕꓽ ꓙꓵ ꓣꓳ ꓙꓲ ꓚꓳˍ ꓟ ꓣꓳ ꓦ ꓡꓱ ꓐꓳ ꓚꓳˍ ꓟ ꓠꓬ ꓮ ꓡꓲ ꓗꓪ ꓥ꓿ ꓪꓴ-ꓢ ꓐꓯ ꓘꓶ ꓢꓲ ꓫꓬꓹ ꓕꓳ ꓕꓱ ꓟ ꓠꓯꓸꓼ ꓗꓪ ꓥꓳ꓿ ꓖꓳ ꓠꓬꓲ ꓡ ꓞꓳ ꓮꓽ ꓟꓬꓹ ꓠꓬ ꓥꓪ ꓟꓲ ꓟꓯꓻ ꓢꓲ ꓐꓯˍ ꓥ꓿ ꓠꓬꓲꓸ ꓠꓬꓲ ꓡ ꓞꓳ ꓘꓴꓽ ꓠꓯꓸꓼ ꓗꓪ ꓦ ꓡꓱ ꓢꓴ ꓛꓳꓽ ꓖꓶ ꓠꓴ ꓓꓵꓽ ꓙ ꓠꓬꓲ ꓟꓽ ꓥ꓿ ꓥ ꓠꓬꓲ ꓟꓽ ꓦ ꓡꓱ ꓢꓴ ꓐꓴ ꓦ ꓡꓱ ꓢꓴ ꓥ ꓩꓴ ꓤ ꓔꓯ ꓦ ꓡꓱ ꓢꓴ ꓐꓴ ꓓꓵꓽ ꓙ ꓠꓬꓲ ꓠꓴ ꓪꓽ ꓦ ꓡꓱ ꓚꓱꓹ ꓟ ꓐꓰ ꓥꓪ ꓠꓴ ꓦ ꓡꓱ ꓚꓱꓹ ꓠꓬ ꓡꓰ ꓐꓯ ꓬꓲ ꓕꓲ ꓡꓰˍ ꓥꓳ ꓫꓱꓸ ꓡꓯꓽ ꓘꓳˍ ꓥꓳ꓿ ꓮꓽ ꓙꓵ ꓢꓴ ꓬꓲ ꓕꓲ ꓖꓼ ꓙꓰˍ ꓥꓳ ꓕꓱ ꓡꓱ ꓐꓱ ꓫꓵꓽ꓿ ꓮꓽ ꓙꓵ ꓢꓴ ꓬꓲ ꓕꓲ ꓖꓼ ꓗꓪ ꓙꓰ ꓟꓽ ꓙꓰ ꓬꓲꓼ ꓤ ꓠꓬꓲ ꓤ ꓐꓴ ꓙꓲ-ꓢꓴ ꓔꓯ ꓙꓲ-ꓢꓴ ꓠꓬ ꓕꓲ ꓖꓼ ꓙꓰˍ ꓥꓳ꓿ ꓬꓰ-ꓢꓴ ꓙꓲ-ꓢꓴ ꓔꓯ ꓟꓽ ꓙꓲ-ꓢꓴ ꓠꓬ ꓕꓲ ꓖꓼ ꓙꓰˍ ꓥꓳ꓿ ꓖꓳ ꓡꓱ ꓠꓬꓲ ꓠꓬꓲꓸ ꓠꓬꓲ ꓬꓰ-ꓢꓴ ꓙꓲ-ꓢꓴ ꓪꓴ-ꓢ ꓬꓲ ꓟꓬꓱꓽ ꓬꓰ-ꓢꓴ ꓟꓲ ꓠꓯ ꓗꓪ ꓐꓯ ꓖꓴ ꓟꓽ ꓓ꓿ ꓙꓲ-ꓢꓴ ꓟꓬꓱ ꓟꓯꓼ ꓔ ꓢꓲ ꓠꓬꓲ ꓗꓶꓸ ꓔꓬ ꓫꓵꓽ ꓗꓶꓸ ꓧꓳꓽ ꓙꓰ ꓔꓬ ꓫꓵꓽ ꓕꓱ ꓡꓱ ꓫꓵꓽ ꓥ ꓟꓲ ꓙꓳ ꓗꓪ ꓥ ꓬꓲꓼ ꓤ ꓠꓬꓲ ꓤ ꓐꓴ꓿ ꓢꓰ ꓕꓳ ꓐꓯ ꓟ ꓡꓰ ꓐꓰ ꓮ ꓟꓶ ꓡꓯꓼ ꓫꓵ ꓡꓯꓼ ꓫꓵ ꓐꓲ ꓡ ꓔꓬ ꓥ꓿ 24 ꓕꓱ 24 ꓝꓲꓸ ꓗꓪ ꓟ-ꓕꓲ ꓕꓳ 24 ꓕꓱ 24 ꓝꓲꓸ ꓗꓪ ꓥ ꓟꓲ ꓮ ꓡꓲ ꓐꓯ ꓟꓽ ꓔꓱꓹ ꓟ ꓙꓲ-ꓢꓴ ꓟꓽ ꓔꓱꓹ ꓟ ꓟꓷꓽ ꓠꓷꓹ ꓝꓸ ꓢꓴ ꓓꓳ ꓡ ꓢꓲ ꓢꓲ ꓔ ꓢꓴ ꓐꓴ ꓔꓯ ꓗꓶꓸ ꓟꓶ ꓡꓰ ꓝꓲ ꓠꓹ ꓟ ꓥ꓿ ꓕꓯ ꓗꓶꓸ ꓟꓶ ꓡꓰ ꓝꓲ ꓐ ꓡ ꓠꓬ ꓗꓶꓸ ꓟꓶ ꓡꓰ ꓝꓲ ꓐ ꓡ ꓠꓹ ꓟ ꓓꓵꓽ ꓙ ꓟꓶ ꓓꓴ ꓢꓷꓸ ꓡꓰ ꓓꓴ ꓮꓽ ꓟꓬꓹ ꓡꓰ ꓐꓯ ꓟꓳꓸ ꓖꓶ ꓡ ꓥꓳ꓿ ꓫꓬꓹ ꓧꓪ ꓤ ꓐꓴ ꓟꓸ ꓟꓲ ꓕꓱ ꓟ ꓔꓯ ꓐꓯ ꓕꓯ ꓣꓳ ꓮꓽ ꓘꓶꓸ ꓐꓰ ꓕꓱ ꓡꓰ ꓧꓪꓸ ꓛꓲ ꓓꓴ ꓙꓳ꓿ ꓠꓬꓲꓸ ꓠꓬꓲ ꓟꓲ ꓠꓯ ꓗꓪ ꓪꓴ ꓙꓲ-ꓢꓴ ꓟꓬꓱ ꓔꓯꓹ ꓔ ꓢꓲ ꓙꓲ-ꓢꓴ ꓟꓬꓱ ꓟꓯꓻ ꓔ ꓢꓲ ꓠꓬꓲ ꓶꓼ ꓓꓳ ꓫꓱꓹ ꓓꓳ ꓚ ꓔꓬ ꓢꓴ ꓟꓸ ꓒ ꓐꓴ ꓐꓯ ꓡꓰ ꓐꓯ ꓖꓴ ꓟꓽ ꓓ꓿ ꓟꓸ ꓒ ꓓꓽ ꓟ ꓟꓸ ꓒ ꓜꓽ ꓜꓽ ꓟꓸ ꓒ ꓐꓲ ꓐꓲ ꓥꓳ꓿ ꓮ ꓟꓬꓹ ꓐꓲ ꓮ ꓟꓬꓹ ꓕꓱ ꓡꓱ ꓚ ꓔꓬ ꓥ꓿ ꓫꓬꓹ ꓧꓪ ꓤ ꓐꓴ ꓠꓴ ꓚꓲ ꓛꓬ ꓕꓳ ꓡ ꓢ ꓗꓪ ꓚꓳ ꓥ ꓟꓲ ꓡꓳꓸ ꓟꓳ ꓟ ꓡꓳꓸ ꓟꓳ꓿ ꓮ ꓘꓶꓸ ꓡꓳꓸ ꓟꓳˍ ꓡꓳ꓿ ꓮ ꓘꓶꓸ ꓠ ꓠꓹ ꓔꓬ ꓥ ꓥꓪ ꓙꓲˍ ꓥ ꓠꓴ ꓪꓽ ꓔꓯ ꓥꓳ꓿ ꓖꓳ ꓡꓱ ꓥ ꓟꓲ ꓠꓬꓲꓸ ꓠꓬꓲ ꓖꓳ ꓡꓱ ꓫꓵꓽ ꓬꓲ ꓓꓲ ꓣꓳ ꓐꓯ ꓡꓰ ꓐꓯ ꓟꓲ ꓦꓲ ꓢꓯꓼ ꓗꓪ ꓐꓰ ꓪꓴ-ꓢ ꓟꓬꓱꓽ ꓬꓰˍ ꓟ ꓬꓲ ꓫꓵꓽ ꓬꓲ ꓙꓵꓽ ꓮ ꓟꓬꓹ ꓐꓲ ꓕꓱ ꓡꓱ ꓚ ꓔꓬ ꓥ꓿ ꓔꓯ ꓕꓱ ꓟ ꓘꓴꓽ ꓠꓯꓸꓼ ꓗꓪ ꓣꓳ ꓧꓪꓸ ꓛꓲ ꓓꓴ ꓔꓯ ꓗꓪ ꓠꓬ ꓮ ꓡꓲ ꓐꓯ ꓟꓽ ꓔꓱꓹ ꓟ ꓙꓲ-ꓢꓴ ꓟꓽ ꓔꓱꓹ ꓟ ꓟꓷꓽ ꓠꓷꓹ ꓝꓸ ꓢꓴ ꓣꓳ ꓔꓯ ꓮ ꓡꓲ ꓐꓯ ꓗꓶꓸ ꓪꓴ ꓝꓲ ꓗꓶꓸ ꓪꓴ ꓐ ꓡꓰ ꓠꓹ ꓟ ꓥꓳ꓿ ꓗꓶꓸ ꓟꓶ ꓡꓲ ꓝꓲ ꓐ ꓡ ꓠꓹ ꓟ ꓢꓷꓸ ꓡꓰ ꓓꓴ ꓥ ꓟꓲ ꓮ ꓟꓬꓹ ꓬꓰˍ ꓡꓳ꓿ ꓫꓬꓹ ꓧꓪ ꓤ ꓐꓴ ꓠꓴ ꓓꓵꓽ ꓙ ꓠꓬꓲ ꓥ꓿ ꓠꓬꓲ ꓠꓬꓲ ꓠꓲꓽ ꓖꓶˍ ꓥ ꓐꓯ ꓢꓲ ꓠꓬꓲ ꓗꓷ ꓖꓳ ꓕꓲ ꓟ ꓡꓰ ꓕꓲ ꓟ ꓗꓪ ꓙꓰ ꓥ ꓬꓲ ꓦꓲ ꓖꓴ ꓓꓴ ꓗꓪ ꓓꓯ ꓥꓳ꓿ ꓕꓱ ꓡꓱ ꓫꓵꓽ ꓖꓶ ꓙꓳˍ꓿ ꓖꓶ ꓥꓪ ꓮꓽ ꓙꓵ ꓡꓰ ꓟꓽ ꓙꓲ ꓠꓬ ꓥꓪ ꓟꓽ ꓐꓯ ꓟꓽ ꓥ꓿ ꓮꓽ ꓙꓵ ꓡꓰ ꓥꓪ ꓟꓽ ꓔꓱꓹ ꓥꓪ ꓟꓽ ꓐꓯ꓿ ꓖꓶ ꓠꓴ ꓥꓪ ꓡꓰ ꓬꓲ ꓪꓽ ꓓꓵꓽ ꓙ ꓠꓬꓲ ꓪ꓿ ꓦꓲ ꓘꓴꓽ ꓕꓲ ꓟ ꓗꓪ ꓥꓳ꓿ ꓥ ꓬꓲ ꓣꓳ ꓙ ꓙ ꓗꓳ ꓗꓪ ꓐꓯ ꓡꓰ ꓐꓯ꓾ ꓣꓳ ꓙ ꓗꓳ ꓗꓪ ꓐꓯ ꓡꓰ ꓐꓯ꓾ ꓣꓳ ꓦꓲ ꓕꓲ ꓟ ꓘꓴꓽ ꓠꓯꓸꓼ ꓗꓪ ꓶꓻ ꓓꓲꓽ ꓪꓽ ꓘꓴˍ ꓥꓳ ꓐꓯ ꓠꓬ ꓠꓲꓽ ꓛꓲ ꓙꓬ ꓟꓽ ꓛꓲ ꓙꓬ꓾ ꓛꓲ ꓙꓬ ꓥꓳ꓿ ꓥꓳ꓿ ꓬꓲꓼ ꓤ ꓠꓬꓲ ꓤ ꓪꓴꓸ ꓕꓲ ꓟ ꓖꓶ ꓣꓳ ꓓꓵꓽ ꓙ ꓠꓬꓲ ꓓꓴ ꓐꓲ ꓫꓵꓽ ꓖꓶ ꓥꓪ ꓮꓽ ꓙꓵ ꓔꓯ ꓥꓪ ꓟꓽ ꓔꓱꓹ ꓥꓪ ꓟꓽ ꓐꓯ꓿ ꓮꓽ ꓟ ꓢꓲ ꓠꓽ ꓔ ꓣꓳ ꓚꓲ ꓛꓬ ꓢꓲ ꓓꓴ ꓬꓰ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ꓿ ꓝꓮꓲ ꓟꓽ ꓞꓲ ꓠꓴ ꓪꓽ ꓟꓳˍ ꓥꓳ꓿ ꓬꓴ-ꓕꓴ ꓗꓪ ꓥ ꓟꓲ ꓠꓴ ꓪꓽ ꓟꓳˍ ꓥꓳ꓿ ꓡꓯꓼ ꓒꓯꓹ ꓕꓲ ꓶꓹ ꓩꓴ ꓔꓯ ꓮ ꓟꓬ ꓔꓴ ꓓꓳꓽ ꓬꓰ꓿ ꓡꓯꓼ ꓒꓯꓹ ꓕꓲ ꓶꓹ ꓩꓴ ꓔꓯ ꓮ ꓟꓬ ꓔꓴ ꓓꓳꓽ ꓬꓰ꓿ ꓮꓸ ꓟꓶꓽ ꓛꓲ ꓡ ꓞꓳ ꓕꓱ ꓡꓱ ꓑ ꓣꓳ ꓫꓵꓽ ꓖꓶ ꓙꓳˍ꓿ ꓖꓶ ꓥ ꓖꓳ ꓟ ꓟꓽ ꓔꓱꓹ ꓠꓬ ꓥꓪ ꓟꓽ ꓐꓯ꓿ ꓖꓶ ꓣꓳ ꓓꓵꓽ ꓙ ꓠꓬꓲ ꓓꓴ ꓥꓳ꓿ ꓮꓽ ꓟ ꓥ ꓟꓲ ꓠꓬꓲꓸ ꓠꓬꓲ ꓕꓳ ꓡ ꓢ ꓗꓪ ꓚꓳꓸ ꓥ ꓟꓲ ꓪꓴ-ꓢ ꓐꓯ ꓘꓶ ꓠꓬ ꓠꓬꓲꓽ ꓞꓲ ꓡꓲ ꓙꓵꓹ ꓠ ꓠꓹ ꓪ ꓓꓻ ꓥ꓿ ꓬꓲꓼ ꓤ ꓠꓬꓲ ꓤ ꓐꓴ ꓖꓳ ꓡꓱ ꓠꓬꓲ ꓗꓪ ꓢꓲꓽ ꓫꓬ ꓕꓳ ꓪ ꓐꓯˍ ꓟ ꓥ ꓟꓲ ꓐꓲ ꓡ ꓟꓽ ꓐꓲ ꓡ ꓔꓬ꓾ ꓐꓲ ꓡ ꓔꓬ ꓥ꓿ ꓙꓲ-ꓢꓴ ꓟꓬꓱꓽ ꓟꓯꓼ ꓢꓴ ꓐꓯ ꓠꓬ ꓙꓲ-ꓢꓴ ꓟꓬꓱꓽ ꓗꓪ ꓐꓰ ꓟꓸ ꓟꓲ ꓠꓬ ꓚ ꓔꓬ ꓥꓳ꓿ ꓖꓽ ꓘꓶ ꓕꓲ ꓪꓽ ꓬꓲ ꓓꓽ ꓟ ꓠꓬ ꓡꓰ ꓥ꓿ ꓠꓴ ꓐꓯˍ ꓟ ꓥ ꓟꓷꓽ ꓠꓷꓹ ꓗꓪ ꓐꓰ ꓠꓸ ꓦꓴ ꓗꓪ ꓐꓰ ꓬꓰ-ꓢꓴ ꓙꓲ-ꓢꓴ ꓔꓯ ꓣꓷꓠꓸ ꓟꓽ ꓣꓷꓠꓸ ꓟ ꓖꓳ ꓟ ꓥꓳ꓿ ꓬꓲꓼ ꓤ ꓠꓬꓲ ꓤ ꓖꓳ ꓬꓰ-ꓢꓴ ꓙꓲ-ꓢꓴ ꓔꓯ ꓣꓷꓠꓸ ꓢꓲ ꓠꓬꓲ ꓟꓲꓽ ꓬꓰ ꓔꓬ ꓥꓳ ꓐꓯ ꓠꓬ ꓖꓳ ꓟ ꓟꓽ ꓔꓱꓹ ꓟ ꓠꓬ ꓐꓯ ꓟꓽ ꓓ ꓖꓳ ꓟ ꓟꓽ ꓓ ꓟ ꓠꓬ ꓫꓬꓹ ꓧꓪ ꓤ ꓐꓴ ꓖꓳ ꓡꓱ ꓥꓳ꓿ ꓝꓮꓲ ꓖꓳ ꓟ ꓔꓯ ꓝꓸ ꓢꓲ ꓠꓬꓲ ꓠꓬꓲ ꓚ ꓟꓲ ꓕꓳ ꓶ 18 ꓕꓱ 1 ꓝꓲꓸ ꓗꓪ ꓪ ꓔꓲ ꓬꓹ-ꓧ ꓔꓯ ꓟꓷꓽ ꓠꓷꓹ ꓝꓸ ꓒ ꓡꓲ ꓦ ꓣꓳ ꓠꓲ ꓝꓸ ꓖꓶ ꓫꓵꓽ ꓕꓲ ꓟ ꓙꓳˍ ꓖꓴ ꓪ꓿ ꓟꓽ ꓔꓱꓹˍ ꓟ ꓟꓷꓽ ꓠꓷꓹ ꓝꓸ ꓖꓶ ꓫꓵꓽ ꓠꓴ ꓠꓬ ꓮ ꓡꓲ ꓐꓯ ꓖꓴ ꓗꓪ ꓡ ꓟꓳ ꓕꓶ ꓕꓲ ꓟ ꓗꓪ ꓠꓬ ꓡ ꓟꓳ ꓕꓶ ꓖꓶ-ꓡꓲ-ꓬ-ꓓꓶ ꓐꓳ ꓦ꓿ ꓮ ꓟꓶ ꓢꓲꓽ ꓢꓲ ꓕꓲ ꓑꓶ ꓗꓪ ꓠꓬ ꓡ ꓟꓳ ꓕꓶ ꓥ ꓖꓶ-ꓡꓲ-ꓬ ꓕꓲ ꓐꓳ ꓦ꓿ ꓮ ꓖꓶ ꓟꓽ ꓫꓱꓸ ꓧꓪ ꓥ ꓖꓶ-ꓡꓲ-ꓬ-ꓓꓶ ꓡꓳ ꓒꓱ ꓔꓯ ꓠꓴ ꓪꓽ ꓓꓶꓽ ꓬꓰ ꓠꓬ ꓧꓪꓸ ꓡꓰ ꓦ ꓥꓳ ꓐꓯ ꓟꓷꓽ ꓠꓷꓹ ꓝꓸ ꓢꓴ ꓡꓲ ꓦ ꓣꓳ ꓟ ꓠꓬ ꓔꓶ ꓖꓳ ꓡꓱ ꓥ ꓟꓲ ꓗꓷ ꓟ ꓗꓪ ꓐꓰ ꓗꓷ ꓟ ꓦ ꓗꓪ ꓐꓰ ꓟꓷꓽ ꓠꓷꓹ ꓝꓸ ꓖꓶˍ ꓟ ꓑꓶꓸ ꓓꓴ ꓚꓵ ꓚꓵ ꓬꓲ ꓪ ꓔꓲ ꓬꓹ-ꓧ ꓓꓶꓽ ꓙꓰˍ ꓠꓬ ꓟꓯꓼ ꓤ ꓕꓲ ꓣꓳ ꓡꓰ ꓕꓲ ꓛꓬ ꓐꓶ ꓩꓴ ꓓ ꓬꓲ ꓔꓯ ꓐꓶ ꓞꓳꓹ ꓡꓰ ꓪ꓿ ꓮ ꓣꓳ ꓖꓳ ꓗꓪ ꓫꓵꓻ ꓪ꓿ ꓖꓳ ꓗꓪ ꓚꓳꓸ ꓥ ꓟꓲ ꓗꓷ ꓟ ꓦ ꓟꓽ ꓔꓱꓹˍ ꓟ ꓟꓷꓽ ꓠꓷꓹ ꓝꓸ ꓢꓴ ꓙꓳˍ ꓟ ꓮꓸ ꓠꓱꓸ ꓕꓯ ꓥ ꓟꓲ ꓕꓱ ꓡꓱ ꓡꓳꓸ ꓟꓳˍ ꓥ꓿ ꓮꓽ ꓟꓬꓹ ꓟꓽ ꓐꓯ ꓪ ꓟꓽ ꓥ꓿ ꓣꓳ ꓡꓯꓼ ꓫꓵ ꓵ ꓓꓴ ꓬꓰ ꓝꓮꓲ ꓟꓽ ꓞꓲ ꓕꓲ ꓦ ꓕꓳ ꓡꓲ ꓕꓱ 1 ꓝꓲꓸ ꓗꓪ ꓡꓰ ꓮ ꓡꓲ ꓐꓯˍ ꓫꓬꓹ ꓧꓪ ꓤ ꓐꓴ ꓬꓲꓼ ꓤ ꓠꓬꓲ ꓤ ꓐꓴ ꓦ ꓥ ꓕ ꓑꓳꓸ ꓔꓯ ꓮ ꓡꓲ ꓐꓯˍ ꓕꓽ ꓙꓵ ꓪꓴ-ꓢ ꓔꓯ ꓐꓰ ꓡꓻˍ ꓟ ꓥ ꓟꓽ ꓥ ꓮ ꓡꓲ ꓐꓯˍ ꓜꓽ ꓠꓬꓲ ꓟꓲ ꓠꓯ ꓗꓪ ꓟꓽ ꓔꓱꓹ ꓟ ꓟꓷꓽ ꓠꓷꓹ ꓝꓸ ꓢꓴ ꓮ ꓡꓲ ꓐꓯˍ ꓮ ꓟꓬꓹ ꓓꓳ ꓡꓳ꓿ ꓪ ꓔꓯ ꓠꓬꓲꓸ ꓠꓬꓲ ꓣꓳ ꓦꓬꓼ ꓠꓬꓲ ꓗꓪ ꓮꓽ ꓘꓶꓸ ꓕꓱ ꓡꓱ ꓡꓳꓸ ꓟꓳˍ ꓥ꓿ ꓟꓷꓽ ꓠꓷꓹ ꓝꓸ ꓢꓴ ꓟꓷꓽ ꓠꓷꓹ ꓝꓸ ꓟ ꓟꓷꓽ ꓠꓷꓹ ꓝꓸ ꓒ ꓞꓳ ꓫꓵꓽ ꓞꓳ ꓙꓲꓽ ꓮꓽ ꓙꓵ ꓟ ꓘꓴꓽ ꓠꓯꓸꓼ ꓗꓪ ꓐꓲ ꓓꓻˍ ꓥ꓿ ꓖꓳ ꓡꓱ ꓖꓶ ꓮꓽ ꓙꓵ ꓟ ꓘꓴꓽ ꓠꓯꓸꓼ ꓗꓪ ꓞꓳ ꓫꓵꓽ ꓞꓳ ꓙꓲꓽ ꓮꓽ ꓙꓵ ꓟ ꓘꓴꓽ ꓠꓯꓸꓼ ꓗꓪ ꓐꓲ ꓓꓻˍ ꓡ ꓐꓯˍ ꓟꓲ ꓞꓳ ꓫꓵꓽ ꓞꓳ ꓙꓲꓽ ꓮꓽ ꓙꓵ ꓟ ꓟꓽ ꓔꓱꓹ ꓥꓪ ꓟꓽ ꓐꓯ꓿ ꓮꓽ ꓟ ꓢꓲ ꓓꓴ ꓥ ꓣꓳ ꓚꓲ ꓛꓬ ꓢꓲ ꓓꓴ ꓥꓳ꓿ ꓮꓽ ꓟ ꓓꓵꓽ ꓙꓽ ꓓꓴ ꓥ ꓣꓳ ꓓꓵꓽ ꓙꓽ ꓓꓴ ꓥꓳ꓿ ꓠꓬꓲꓸ ꓠꓬꓲ ꓣꓳ ꓔꓴ ꓗꓪ ꓥꓪ ꓕꓲ ꓟ ꓐꓯ ꓙꓽ ꓢꓲ ꓒꓽ ꓗꓷ ꓫꓵꓽ ꓕꓱ ꓟ ꓠꓬ ꓝꓴꓲ ꓟꓽ ꓔꓲꓹ ꓥ ꓟꓲ ꓖꓳ ꓓꓱ ꓟꓽ ꓔꓲꓹ ꓥ ꓟꓲ ꓓꓵꓽ ꓙꓽ ꓛꓲ ꓡ ꓠꓬ ꓡꓰ ꓐꓯ ꓛꓬꓼ ꓔꓯ ꓜꓽ ꓓꓻ ꓥ ꓣꓱꓽ ꓓꓻ ꓥ ꓕꓱ ꓡꓱ ꓐꓱ ꓫꓵꓽ ꓖꓳ ꓠꓬꓲ ꓔꓱꓹ ꓟꓽ ꓔꓱꓹ ꓠꓴ ꓓꓵꓽ ꓙꓽ ꓠꓬꓲ ꓥ ꓫꓬꓹ ꓧꓪ ꓤ ꓐꓴ ꓔꓯ ꓟꓽ ꓞꓲ ꓕꓲ ꓟ ꓮ ꓟꓶ ꓮꓽ ꓘꓶꓸ ꓒꓱꓸ ꓡꓯꓽ ꓘꓳˍ ꓟ ꓢꓯꓼ ꓟꓬ ꓒꓲꓼ ꓬꓰ ꓓ ꓒꓲꓼ ꓬꓰ ꓟꓽ ꓓ ꓐꓯ ꓮꓽ ꓘꓶꓸ ꓒꓱꓸ ꓡꓯꓽ ꓘꓳ ꓫꓵꓽ꓿ ꓖꓳ ꓠꓬꓲ ꓢꓯꓼ ꓟꓬ ꓒꓲꓼ ꓬꓰ ꓟꓽ ꓒꓲꓼ ꓬꓰˍ ꓟ ꓮꓽ ꓟ ꓡꓰ ꓢꓷꓸˍ ꓮꓽ ꓟ ꓢꓷꓸˍ ꓪꓴ-ꓢ ꓡꓰ ꓢꓷꓸˍ ꓡꓳ꓿ ꓬꓲꓼ ꓤ ꓠꓬꓲ ꓤ ꓐꓴ ꓥ ꓟꓽ ꓥ꓿ ꓬꓲ ꓔꓯ ꓙꓲ-ꓢꓴ ꓠꓬ ꓡꓰ ꓐꓯ ꓔꓲ ꓕꓲ ꓞꓲꓼ ꓕꓲ ꓑ ꓟ ꓢꓯꓼ ꓟꓬ ꓝꓸ ꓟꓶˍ ꓡꓳ ꓐꓱ ꓫꓵ꓿ ꓖꓳ ꓠꓬ ꓟꓽ ꓙꓲ ꓥꓳ ꓐꓯ ꓡꓰ꓿ ꓮ ꓟꓶ ꓢꓯꓼ ꓟꓬ ꓒꓲꓼ ꓬꓰ ꓓ ꓒꓲꓼ ꓬꓰ ꓟꓽ ꓓ ꓐꓯˍ ꓟ ꓠꓬ ꓡ ꓞꓳ ꓕꓲ ꓐꓱ ꓒꓲꓼ ꓬꓰ ꓟꓽ ꓓ ꓐꓯˍ ꓟ ꓡꓰ ꓚꓬꓹ ꓢꓲ ꓠꓬꓲ ꓬꓲ ꓟꓽ ꓓ ꓐꓯˍ ꓟ ꓠꓬ ꓟꓽ ꓚꓬꓹ꓿ ꓫꓬꓹ ꓧꓪ ꓤ ꓐꓴ ꓥꓳ꓿ ꓬ-ꓗꓴ-ꓕꓴ ꓗꓪ ꓖꓶ ꓖꓳ ꓡꓱ ꓐꓯ ꓦ ꓥꓳ꓿ ꓙꓲ ꓠꓲꓹ ꓙꓳˍ ꓡꓳ ꓐꓯ ꓢꓲ ꓣꓳ ꓟꓽ ꓡꓳ ꓫꓬꓹ ꓥ꓿ ꓟꓲꓽ ꓟꓽ ꓬꓰ ꓖꓴ ꓠꓬ ꓡꓰ ꓐꓯ ꓫꓵꓻ ꓞꓹ ꓟ ꓥꓳ꓿ ꓖꓳ ꓡꓱ ꓠꓬꓲ ꓙꓲ-ꓢꓴ ꓠꓯꓸ ꓙꓲ-ꓢꓴ ꓗꓸ ꓠꓯꓸ ꓢꓴ ꓖꓼ ꓢꓴ ꓠꓬ ꓙꓲ-ꓢꓴ ꓔꓯ ꓣꓷꓠꓸ ꓢꓴ ꓗꓸ ꓠꓯꓸ ꓢꓴ ꓖꓼ ꓢꓴ ꓠꓬ ꓡꓰ ꓪ꓿ ꓮ ꓔꓲ ꓡꓳ ꓫꓬꓹ ꓠꓽ ꓡꓳ ꓥ ꓟꓽ ꓥ꓿ ꓥꓳ ꓣꓳ ꓔꓯ ꓮ ꓡꓲ ꓐꓯ ꓬꓲ ꓢꓶꓽ ꓓꓵꓽ ꓝꓲ ꓥꓳ ꓮ ꓟꓲ ꓖꓶ ꓣꓳ ꓑ ꓙꓽ ꓥꓳ ꓟꓽ ꓥ꓿ ꓣꓳ ꓮ ꓡꓲ ꓐꓯ ꓟꓲꓽ ꓬꓰ ꓠꓽ ꓔ ꓕꓲ ꓐꓱ ꓫꓵ꓿ ꓖꓳ ꓠꓬꓲ ꓫꓬꓹ ꓧꓪ ꓤ ꓐꓴ ꓛꓳ ꓓꓳ ꓡꓰ ꓙꓳ ꓟꓽ ꓙꓳ꓿ ꓙꓳˍ ꓡꓳ꓿ ꓛꓳ ꓓꓳ ꓡꓰ ꓙꓳˍ꓿ ꓮ ꓙꓳ ꓔꓯ ꓪ ꓦ ꓥ ꓔ ꓑꓳꓸ ꓔꓯ ꓕꓽ ꓙꓲ꓿ ꓠꓬꓲꓸ ꓠꓬꓲ ꓐꓯ ꓖꓴ ꓟꓽ ꓓ꓿ ꓟꓷꓽ ꓠꓷꓹ ꓝꓸ ꓟ ꓟꓷꓽ ꓠꓷꓹ ꓝꓸ ꓒ ꓞꓳ ꓫꓵꓽ ꓞꓳ ꓙꓱꓽ ꓠꓯꓸ ꓗꓪ ꓐꓯ ꓖꓴ ꓟꓽ ꓓ꓿ ꓖꓳ ꓡꓱ ꓠꓬꓲ ꓟꓽ ꓔꓱꓹˍ ꓟ ꓖꓳ ꓡꓱ ꓥ ꓟꓲ ꓕꓲ ꓗꓪ ꓕꓲ ꓡꓰ ꓐꓯ ꓦ ꓥ꓿ ꓟꓽ ꓔꓱꓹˍ ꓟ ꓟꓷꓽ ꓠꓷꓹ ꓝꓸ ꓢꓴ ꓡꓰ ꓠꓴꓽ ꓔꓯ ꓥꓪ ꓔꓯ ꓟꓽ ꓗꓶꓸ ꓪꓴꓻ ꓡꓰ ꓠꓹ ꓟ ꓟꓽ ꓧꓳꓽ ꓪꓴꓸ ꓙꓰ ꓠꓹ ꓟ ꓡꓰ ꓐꓯ ꓤ ꓟꓳ ꓣꓳ ꓠꓬ ꓤ ꓟꓳ ꓠꓽ ꓗꓹ꓿ ꓮ ꓡꓲ ꓗꓪ ꓐꓰ ꓤ ꓟꓳ ꓠꓽ ꓔ ꓪꓴ-ꓢ ꓢꓲꓽ ꓫꓬ ꓕꓳ ꓕꓲ ꓕꓲ ꓑꓶ ꓗꓪ ꓓꓻˍ ꓟ ꓔꓯ ꓔꓯ ꓠꓬꓲ ꓢꓲ ꓢꓪꓸ ꓠꓬꓲ ꓢꓲ ꓠꓬꓲ ꓣꓳ ꓓꓴꓽ ꓙꓽ ꓠꓬꓲ ꓡꓯ꓿ ꓕꓱ ꓡꓱ ꓢꓯꓼ ꓖꓶ ꓡꓯ ꓘꓳ ꓠꓬꓲ ꓫꓸ ꓥ꓿ ꓦꓲ-ꓐꓬꓱ-ꓕꓴ 13 ꓕꓱ 9 ꓝꓲꓸ ꓗꓪ ꓠꓬ ꓟꓽ ꓔꓱꓹˍ ꓟ ꓟꓸ ꓟꓲ ꓬꓲ ꓫꓵꓽ ꓬꓲ ꓙꓵꓽ ꓡꓰ ꓕꓽ ꓗꓶꓸ ꓪꓴꓻ ꓡꓰ ꓝꓲ ꓕꓽ ꓧꓳꓽ ꓪꓴꓻ ꓙꓰ ꓝꓲ ꓕꓱ ꓡꓱ ꓐꓯˍ꓿ ꓮ ꓟꓶ ꓟ ꓦꓬꓼ ꓠꓬꓲ ꓗꓪ ꓠꓬꓲꓸ ꓠꓬꓲ ꓫꓬꓹ ꓧꓪ ꓤ ꓐꓴ ꓓꓴꓽ ꓙꓽ ꓠꓬꓲꓸ ꓕꓯ ꓠꓬ ꓟꓸ ꓟꓲ ꓕꓲ ꓫꓵꓽ ꓡꓰ ꓟꓽ ꓥꓳ꓿ ꓥ ꓟꓽ ꓥ꓿ ꓙꓲ ꓚꓱꓹ ꓥ ꓟꓲ ꓕꓲ ꓟ ꓟꓽ ꓗꓷ ꓡꓰ ꓪ꓿ ꓠꓴ ꓪꓽ ꓥ ꓟꓲ ꓑ ꓙꓽˍ ꓥꓳ꓿ ꓘꓳ ꓣꓴ ꓕꓲ ꓟ ꓔꓶ ꓡ ꓥꓳ ꓐꓯ ꓠꓬ ꓬꓲ ꓚꓲ ꓛꓬ ꓠꓲꓹ ꓫꓵˍ ꓟ ꓥ ꓟꓲ ꓛꓳ ꓔꓬ ꓟ ꓟꓲ ꓙꓳ꓿ ꓪꓴ-ꓢ ꓐꓯ ꓘꓶ ꓠꓯꓸꓼ ꓗꓪ ꓙꓳˍ ꓟ ꓥ ꓟꓲ ꓛꓳ ꓔꓬ ꓟ ꓟꓲ ꓙꓳˍ ꓡꓳ꓿ ꓫꓬꓹ ꓧꓪ ꓤ ꓐꓴ ꓬꓲ ꓠꓬꓲꓸ ꓖꓶ ꓡꓯꓽ ꓘꓳ ꓠꓲꓹ ꓫꓵˍ ꓟ ꓠꓬ ꓕꓱ ꓡꓱ ꓫꓵꓽ ꓣꓳ ꓔꓳꓹ ꓜꓳꓽ ꓡꓰ ꓕꓯ ꓣꓳ ꓜꓽ ꓟꓳ ꓡꓯ꓿ ꓠꓴ ꓔꓯ ꓥꓪ ꓔꓯ ꓟꓽ ꓗꓶꓸ ꓪꓴꓻ ꓡꓰ ꓠꓹ ꓟ ꓜꓽ ꓟꓳ ꓡꓯ꓿ ꓟꓸ ꓟꓲ ꓬꓲ ꓫꓵꓽ ꓬꓲ ꓙꓰꓽ ꓐꓯ ꓕꓯ ꓠꓬ ꓕꓱ ꓡꓯꓼ ꓐꓯ ꓠꓸ ꓥꓳ ꓟꓽ ꓥ꓿ ꓔꓯ ꓡꓯꓼ ꓫꓵ ꓣꓳ ꓚꓳ ꓐꓳ ꓚꓳ ꓐꓳ ꓡꓯꓼ ꓫꓵ ꓵ ꓥꓳ꓿ ꓥ ꓠꓬ ꓙꓲ ꓚꓱꓹ ꓥ ꓟꓲ ꓕꓲ ꓟ ꓡꓰ ꓟꓽ ꓥꓳ꓿ ꓡꓳꓹ ꓬꓰˍ ꓟ ꓗꓪ ꓪ ꓜꓲ ꓣꓳ ꓐꓴ ꓧꓪꓸ ꓛꓲ ꓜꓽ ꓟꓳ ꓓꓴ ꓬꓰ ꓡꓯ꓿ ꓮꓽ ꓢꓳꓸ ꓣꓳ ꓵ ꓗꓷ ꓟ ꓗꓪ ꓬꓰ-ꓢꓴ ꓙꓲ-ꓢꓴ ꓠꓬ ꓧꓪꓽ ꓖꓳ ꓓꓱꓽ ꓗꓪ ꓡ ꓗꓷꓳ ꓐꓯˍ ꓟ ꓔꓯ ꓟꓽ ꓣꓷꓠꓸ ꓟ ꓗꓶꓸ ꓢꓴ ꓥ ꓟꓲ ꓮ ꓡꓲ ꓐꓯ ꓮꓽ ꓟꓬꓹ ꓓꓳ ꓡꓳ ꓐꓰ ꓣꓳ ꓵ ꓗꓷꓳ꓿ ꓬꓲꓼ ꓤ ꓠꓬꓲ ꓤ ꓐꓴ ꓕꓲ ꓦ ꓓꓳ 2 ꓕꓱ 23 ꓝꓲꓸ ꓗꓪ ꓠꓬ ꓮ ꓡꓲ ꓐꓯ ꓔ ꓥ ꓐꓯ ꓠꓬ ꓣꓳ ꓡꓯꓼ ꓫꓵ ꓓꓴꓽ ꓙ ꓠꓬꓲ ꓡꓯ꓿ ꓮ ꓐꓲ ꓔꓯ ꓟꓽ ꓣꓷꓠꓸ ꓢꓴ ꓠꓬ ꓐꓹ ꓐ ꓔꓯ ꓡꓳ ꓦ ꓗꓷ ꓢꓴ ꓥꓳ꓿ ꓖꓳ ꓡꓱ ꓠꓬꓲ ꓬꓰ-ꓢꓴ ꓔꓯ ꓟꓽ ꓣꓷꓠꓸ ꓢꓴ ꓠꓬ ꓟꓸ ꓟꓲ ꓮ ꓟꓬ ꓛꓲ ꓚ ꓔꓬ ꓐꓯˍ ꓟꓲ ꓬꓰ-ꓢꓴ ꓙꓲ-ꓢꓴ ꓔꓯ ꓟꓽ ꓘꓳ ꓣꓴ ꓟꓽ ꓣꓷꓠꓸ ꓢꓴ ꓠꓬ ꓟꓸ ꓟꓲ ꓪꓴꓸ ꓔꓲ ꓥ ꓡꓳ꓿ ꓬꓲꓼ ꓤ ꓠꓬꓲ ꓤ ꓐꓴ ꓥ ꓟ ꓥ ꓓꓵꓽ ꓙ ꓠꓬꓲ ꓟ ꓠꓲꓹ ꓟ ꓗꓪ ꓢꓲꓽ ꓫꓬ ꓟ ꓦ ꓗꓪ ꓐꓰ ꓬꓲꓼ ꓠꓬꓲꓸ ꓖꓶ ꓡ ꓟ ꓑꓶꓸ ꓓꓴ ꓟꓸ ꓟꓲ ꓕꓱ ꓕꓲ ꓚꓱꓹ ꓔꓯ ꓥꓪ ꓕꓱ ꓡꓰ ꓡꓳꓸ ꓟꓳꓻ ꓡꓰ ꓕꓯ ꓮꓽ ꓘꓶꓸ ꓖꓳ ꓡꓰ ꓠꓲꓹ ꓟ ꓗꓪ ꓥ ꓟꓲ ꓓꓵꓽ ꓙ ꓠꓬꓲ ꓔꓬ ꓥꓳ꓿ ꓠꓬꓲꓸ ꓠꓬꓲ ꓐꓹ ꓐ ꓮ ꓐꓲ ꓬꓰ-ꓢꓴ ꓙꓲ-ꓢꓴ ꓔꓯ ꓟꓽ ꓣꓷꓠꓸ ꓠꓬ ꓮ ꓡꓲ ꓥ ꓟꓲ ꓐꓹ ꓐ ꓪꓴ-ꓢ ꓔꓯ ꓮ ꓡꓲ ꓐꓯ ꓡꓳꓼ ꓖꓶ ꓢꓴ ꓥ꓿ ꓬꓰ-ꓢꓴ ꓔꓯ ꓟꓽ ꓣꓷꓠꓸ ꓣꓷꓠꓸ ꓠꓴ ꓟꓷꓽ ꓠꓷꓹ ꓮ ꓟꓬ ꓝꓸ ꓟꓸ ꓟꓲ ꓮ ꓟꓬ ꓛꓲ ꓙꓲ ꓮ ꓟꓬ ꓛꓲ ꓟꓸ ꓗꓴꓸ ꓐꓯˍ ꓟꓲ ꓟꓽ ꓔꓱꓹ ꓟ ꓥꓳ꓿ ꓫꓬꓹ ꓧꓪ ꓤ ꓐꓴ ꓥ ꓟꓽ ꓥ ꓓꓵꓽ ꓙ ꓠꓬꓲ ꓬꓰ-ꓢꓴ ꓙꓲ-ꓢꓴ ꓕꓲ ꓕꓲ ꓣꓳ ꓔꓯ ꓖꓴ ꓡꓰˍ ꓟ ꓥ꓿ ꓬꓲꓼ ꓤ ꓠꓬꓲ ꓤ ꓐꓴ ꓡꓯꓼ ꓫꓵ ꓣꓳ ꓓꓵꓽ ꓙ ꓠꓬꓲ ꓡꓯ꓿ ꓖꓳ ꓟ ꓑꓳꓸ ꓓꓴ ꓠꓬꓲ ꓠꓬꓲꓸ ꓠꓬꓲ ꓬꓰ-ꓢꓴ ꓔꓯ ꓟꓽ ꓣꓷꓠꓸˍ ꓟ ꓟꓸ ꓟꓲ ꓬꓲ ꓫꓵꓹ ꓙꓰ ꓮꓽ ꓚꓵ ꓡꓱꓸ ꓠꓬ ꓫꓬꓹ ꓧꓪ ꓤ ꓐꓴ ꓟꓸ ꓟꓲ ꓪꓴꓸ ꓔꓲ ꓥ꓿ ꓥ ꓠꓬ ꓟꓽ ꓔꓱꓹˍ ꓟ ꓟꓸ ꓟꓲ ꓥꓳ꓿ ꓖꓳ ꓡꓱ ꓠꓬꓲ ꓠꓬꓲꓸ ꓠꓬꓲ ꓟ ꓦꓬꓼ ꓠꓬꓲ ꓗꓪ ꓢꓴ ꓐꓯˍ ꓟ ꓡꓰ ꓐꓰ ꓟꓸ ꓒ ꓟꓸ ꓢꓴ ꓐꓴ ꓕꓲ ꓐꓱ ꓠꓯꓸ ꓘꓴꓽ ꓗꓪ ꓮꓽ ꓙꓵ ꓟ ꓐꓯˍ ꓟ ꓥ꓿ ꓕꓲ ꓐꓱ ꓠꓯꓸ ꓘꓴꓽ ꓗꓪ ꓬꓰ-ꓢꓴ ꓠꓬ ꓪꓴ-ꓢ ꓤ ꓟꓽ ꓥ ꓡꓰ ꓐꓯ ꓔꓬ ꓢꓴ ꓖꓴ ꓙꓳˍ ꓥꓳ꓿ ꓬꓲꓼ ꓤ ꓠꓬꓲ ꓤ ꓐꓴ ꓝꓮꓲ ꓟꓽ ꓞꓲ ꓬꓰ-ꓢꓴ ꓠꓬ ꓞꓳ ꓙꓲ ꓟꓸ ꓒ ꓕꓲ ꓣꓳˍ ꓡꓰ ꓥ꓾ ꓟꓷꓽ ꓠꓷꓹ ꓝꓸ ꓒ ꓕꓲ ꓣꓳˍ ꓡꓰ ꓥ꓾ ꓕꓱ ꓡꓱ ꓛꓲ ꓓꓵꓽ ꓙ ꓔꓬ ꓢꓴ ꓖꓴ ꓙꓳˍ ꓥ꓿ ꓫꓬꓹ ꓧꓪ ꓤ ꓐꓴ ꓚꓵ ꓚꓵ ꓐꓯ ꓠꓬ ꓬꓰ-ꓢꓴ ꓠꓬ ꓮꓽ ꓟ ꓤ ꓔꓲ ꓥ꓾ ꓐꓹ ꓐ ꓪꓴ-ꓢ ꓤ ꓔꓲ ꓥ ꓡꓳ꓿ ꓣꓳ ꓔꓯ ꓧꓳꓺ ꓟꓽ ꓓ ꓟ ꓬꓲ ꓗ ꓚꓵ ꓙꓳˍ ꓡꓳ꓿ ꓬꓲ-ꓢ-ꓬ ꓕꓳ 7 ꓕꓱ 14 ꓝꓲꓸ ꓗꓪ ꓠꓬ ꓬꓰ-ꓢꓴ ꓟꓽ ꓦꓵ ꓡ ꓟ ꓟꓲꓸ ꓕꓯꓽ ꓢꓲ BC ꓐ ꓚ ꓥ 680 ꓘꓳꓼ ꓗꓪ ꓟꓷꓽ ꓠꓷꓹ ꓝꓸ ꓘꓶꓽ ꓙꓳˍ ꓤ ꓟꓶ ꓡꓯꓸ ꓚꓵ ꓥꓳ꓾ ꓤ ꓟꓶ ꓡꓯꓸ ꓗꓳ ꓓꓱꓽ꓾ ꓤ ꓟꓶ ꓡꓯꓸ ꓚꓵ ꓗꓳ ꓓꓱꓽ ꓗꓪ ꓤ ꓶꓻ ꓡꓰ ꓢꓲ ꓤ ꓕꓲ ꓣꓳ ꓦꓵꓻ ꓡ꓾ ꓦꓵꓻ ꓡ ꓢꓲ ꓠꓬꓲ ꓬꓲ ꓔꓯ ꓠꓬ ꓡꓰ ꓐꓯˍ ꓲ-ꓟ-ꓠꓴ-ꓡꓲ ꓟꓲ ꓖꓶˍ ꓥꓳ꓾ ꓟꓲ ꓖꓶˍ ꓥꓳ ꓕꓲ ꓖꓳ ꓠꓬꓲ ꓢꓲ ꓔꓳ ꓗꓪ ꓣꓳ ꓢꓴ ꓬꓲ ꓪꓴꓸ ꓗꓪ ꓟꓸ ꓟꓲ ꓣꓱꓽ ꓗꓷ ꓟ ꓐꓰ ꓕꓲ ꓡꓰ ꓬꓰ-ꓢꓴ ꓙꓲ-ꓢꓴ ꓠꓬ ꓧꓪꓽ ꓖꓳ ꓓꓱ ꓗꓪ ꓒꓬꓱꓼ ꓡ ꓟ ꓔꓯ ꓟꓽ ꓣꓷꓠꓸ ꓢꓴ ꓮꓽ ꓟꓬꓹ ꓓꓳ ꓡ ꓥꓳ ꓕꓲ ꓖꓳ ꓠꓬꓲ ꓔꓲ ꓗꓪ ꓧꓳꓺ ꓟꓽ ꓓ ꓟ ꓬꓲ ꓗ ꓚꓵ ꓥꓳ ꓫꓵꓽ ꓚꓵ ꓚꓵ ꓤ ꓟꓶ ꓡꓯꓸ ꓚꓵ ꓡꓰ ꓦꓵꓻ ꓡ ꓟ ꓖꓳ ꓕꓯ ꓟꓷꓽ ꓠꓷꓹ ꓝꓸ ꓘꓶꓽ ꓥꓳ꓿ ꓟꓷꓽ ꓠꓷꓹ ꓝꓸ ꓟ ꓐꓯ ꓘꓶ ꓧꓳꓸ ꓟꓽ ꓓ ꓟ ꓐꓯ ꓘꓶ ꓙꓳˍ ꓡꓳ꓿ ꓬꓲꓼ ꓤ ꓠꓬꓲ ꓤ ꓐꓴ ꓲ-ꓟ-ꓠꓴ-ꓡꓲ ꓐꓯ ꓠꓬ ꓪꓴ-ꓢ ꓣꓳꓽ ꓐꓰ ꓮ ꓡꓲ ꓐꓯ ꓔꓬ ꓡꓳ꓿ ꓮ ꓟꓯ꓿ ꓝꓮꓲ ꓟꓽ ꓞꓲ ꓟꓲ ꓘꓶꓽ ꓕꓳ 5 ꓕꓱ 20 ꓝꓲꓸ ꓗꓪ ꓥ ꓟꓲ ꓐꓲ ꓢꓲ 719 ꓗꓪ ꓬꓰ-ꓢꓴ ꓠꓬ ꓐꓱ-ꓡꓱ-ꓦꓱ ꓗꓪ ꓦꓵꓻ ꓡ ꓥꓳ ꓐꓰ ꓖꓳ ꓡꓱ ꓟꓷꓽ ꓠꓷꓹ ꓝꓸ ꓔ ꓡꓳ꓿ ꓖꓳ ꓟ ꓐꓳ ꓠꓴ ꓠꓬꓲ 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 ꓬꓰ-ꓢꓴ ꓧꓪꓽ ꓖꓳ ꓓꓱ ꓒꓬꓱꓼ ꓡ ꓟ ꓔꓯ ꓟꓽ ꓙꓲ ꓢꓴ ꓠꓬ ꓮꓽ ꓟ ꓔꓯ ꓟꓽ ꓣꓷꓠꓸ ꓢꓴ ꓥ꓿ ꓬꓰ-ꓢꓴ ꓙꓲ-ꓢꓴ ꓔꓯ ꓟꓽ ꓣꓷꓠꓸ ꓢꓴ ꓥꓳ꓿ ꓕꓱ ꓟ ꓥ ꓟꓲ ꓣꓳ ꓧꓪꓸ ꓛꓲ ꓓꓴ ꓬꓰ ꓡꓯ ꓕꓱ ꓡꓱ ꓢꓯꓼ ꓖꓶ ꓡꓯꓽ ꓘꓳ ꓠꓲꓹ ꓫꓵˍ ꓥ꓿ ꓢꓲ ꓒꓽ ꓬꓰ-ꓢꓴ ꓔꓯ ꓟꓽ ꓣꓷꓠꓸ ꓢꓴ ꓮꓽ ꓙꓵ ꓢꓴ ꓥ ꓠꓬ ꓟꓸ ꓢꓴ ꓥ ꓠꓬ ꓘꓴ ꓜꓲ ꓞꓳ ꓬꓰ-ꓢꓴ ꓙꓲ-ꓢꓴ ꓔꓯ ꓟꓽ ꓣꓷꓠꓸ ꓢꓴ ꓮꓽ ꓙꓵ ꓡꓱꓸꓼ ꓠꓬ ꓮꓽ ꓟ ꓔꓯ ꓔꓳꓹ ꓢꓴ ꓥ꓿ ꓙꓲ-ꓢꓴ ꓔꓯ ꓔꓳꓹ ꓢꓴ ꓥꓳ꓿ ꓕꓲ ꓦ ꓓꓳ 2 ꓕꓱ 22 ꓝꓲꓸ ꓗꓪ꓾ ꓕꓲ ꓦ ꓓꓳ 2 ꓕꓱ 22 ꓝꓲꓸ ꓗꓪ ꓗꓶꓸ ꓢꓴ ꓠꓬ ꓬꓰ-ꓢꓴ ꓙꓲ-ꓢꓴ ꓥꓳ ꓐꓰ ꓟꓽ ꓣꓷꓠꓸ ꓢꓴ ꓖꓳ ꓟ ꓥꓳ꓿ ꓐꓹ ꓐ ꓐꓰ ꓮ ꓐꓲ ꓔꓯ ꓟꓽ ꓣꓷꓠꓸ ꓢꓴ ꓠꓬ ꓙꓲ-ꓢꓴ ꓔꓯ ꓔꓳꓹ ꓒ ꓥ꓿ ꓠꓬꓲ ꓠꓬꓲ ꓕꓲ ꓟꓲ ꓠꓯ ꓡꓱꓸꓼ ꓗꓪ ꓣꓳ ꓓꓴꓽ ꓙ ꓠꓬꓲ ꓕꓯ ꓠꓬ ꓬꓰ-ꓢꓴ ꓙꓲ-ꓢꓴ ꓟꓬꓱ ꓟꓯꓻ ꓔ ꓢꓲ ꓠꓬꓲ ꓶꓼ ꓓꓳ ꓫꓱꓹ ꓓꓳ ꓟꓸ ꓟꓲ ꓬꓲ ꓫꓵꓽ ꓬꓲ ꓙꓰ ꓕꓱ ꓡꓱ ꓟꓸ ꓔꓬ ꓢꓴ ꓮ ꓟꓬꓹ ꓙꓳˍ ꓡꓳ꓿ ꓬꓲꓼ ꓤ ꓠꓬꓲ ꓤ ꓐꓴ ꓖꓳ ꓠꓬꓲ ꓚꓵ ꓚꓵ ꓬꓰ-ꓢꓴ ꓙꓲ-ꓢꓴ ꓔꓯ ꓟꓽ ꓣꓷꓠꓸ ꓣꓷꓠꓸ ꓟꓬꓱꓽ ꓬꓰ ꓔꓬ ꓢꓴ ꓥ ꓕ ꓑꓳꓸ ꓠꓬ ꓙꓲ-ꓢꓴ ꓔꓯ ꓔꓳꓹ ꓒ ꓥ ꓡꓳ ꓐꓰ ꓣꓳ ꓔꓯ ꓓꓴ ꓗꓪ ꓫꓬꓽ ꓫꓬꓽ ꓐꓰ ꓟꓸ ꓖꓶ ꓡ ꓥ꓿ ꓖꓳ ꓡꓱ ꓠꓬꓲ ꓬꓲ ꓠꓬꓲꓸ ꓖꓶ ꓡꓯꓽ ꓘꓳ ꓠꓲꓹ ꓫꓵˍ ꓟ ꓕꓱ ꓡꓱ ꓫꓵꓽ ꓠꓴ ꓔꓳꓹ ꓜꓳꓽ ꓡ ꓕꓯ꓾ ꓕꓱ ꓡꓱ ꓫꓵꓽ ꓠꓴ ꓡꓳꓸ ꓟꓳꓻ ꓡ ꓕꓯ ꓪꓴ-ꓢ ꓐꓯ ꓘꓶ ꓔꓯ ꓓꓵꓽ ꓙ ꓛꓲ ꓝꓲ꓾ ꓪꓴ-ꓢ ꓐꓯ ꓘꓶ ꓔꓯ ꓣꓳ ꓔ ꓩꓴ ꓗꓷ꓾ ꓪꓴ-ꓢ ꓐꓯ ꓘꓶ ꓔꓯ ꓣꓳ ꓢꓷꓸ ꓡꓰ ꓝꓲ꓿ ꓝꓮꓲ ꓕꓲ ꓦ ꓓꓳ 4 ꓕꓱ 15 ꓝꓲꓸ ꓗꓪ ꓠꓬ ꓡꓰ ꓐꓯ ꓔ ꓥ ꓐꓯ ꓠꓬ ꓬꓰ-ꓢꓴ ꓠꓬ ꓪꓴ-ꓢ ꓬꓯꓼ ꓐꓰ ꓥꓳ ꓐꓰ ꓣꓷꓠꓸ ꓢꓴ ꓮꓽ ꓟ ꓠꓯꓸꓼ ꓗꓪ ꓥ ꓟꓲ ꓪꓴ-ꓢ ꓔꓬ ꓢꓲ ꓠꓬꓲ ꓬꓯꓼ ꓟꓲ ꓪꓴ-ꓢ ꓠꓯꓸꓼ ꓗꓪ ꓔꓬ ꓡꓳ꓿ ꓮ ꓟꓯ꓿ ꓬꓰ-ꓢꓴ ꓙꓲ-ꓢꓴ ꓔꓯ ꓚꓵ ꓚꓵ ꓢꓲ ꓒꓽ ꓥꓳ ꓐꓰ ꓣꓷꓠꓸ ꓢꓴ ꓮꓽ ꓟ ꓠꓯꓸꓼ ꓗꓪ ꓥ ꓟꓲ ꓐꓹ ꓐ ꓪꓴ-ꓢ ꓥ ꓟꓲ ꓣꓳ ꓠꓯꓸꓼ ꓗꓪ ꓔꓬ ꓡꓳ꓿ ꓖꓳ ꓕꓲ ꓣꓳ ꓥ ꓟꓲ ꓐꓹ ꓐ ꓪꓴ-ꓢ ꓠꓯꓸꓼ ꓗꓪ ꓔꓬ ꓡꓳ꓿ ꓖꓳ ꓡꓱ ꓠꓬꓲ ꓬꓰ-ꓢꓴ ꓙꓲ-ꓢꓴ ꓔꓯ ꓦ ꓡꓱˍ ꓟ ꓕꓱ ꓟ ꓠꓬ ꓬꓰ-ꓢꓴ ꓔꓯ ꓣꓷꓠꓸˍ ꓟ ꓚꓱꓹ ꓥ ꓡꓳ꓿ ꓬꓲꓼ ꓤ ꓠꓬꓲ ꓤ ꓐꓴ ꓕꓱ ꓡꓱ ꓢꓯꓼ ꓖꓶ ꓡꓯꓽ ꓘꓳ ꓠꓬꓲ ꓫꓸ ꓟ ꓥ꓿ ꓣꓳ ꓟꓸ ꓓꓳ 10 ꓕꓱ 9 ꓝꓲꓸ ꓗꓪ ꓠꓬ ꓠꓴ ꓪꓽ ꓟꓷꓽ ꓠꓷꓹ ꓡꓰ ꓬꓰ-ꓢꓴ ꓠꓬ ꓢꓲ ꓒꓽ ꓥꓳ ꓐꓰ ꓬꓲ ꓢꓲ ꓠꓬꓲ ꓪꓴ-ꓢ ꓡꓰ ꓬꓲ ꓔꓯ ꓫꓵꓻ ꓗꓪ ꓐꓰ ꓢꓯꓸ ޔꯦꓼ ꓡ ꓝꓲꓳ ꓐꓰ ꓙꓵꓻ ꓕꓯ ꓠꓽ ꓮꓸ ꓫꓵ ꓟꓶˍ ꓐꓯ ꓢꓯꓸ ꓟꓬ ꓝꓸ ꓟꓶˍ ꓥꓳ꓿ ꓫꓬꓹ ꓧꓪ ꓤ ꓐꓴ ꓖꓳ ꓡꓱ ꓠꓬꓲ ꓠꓬꓲꓸ ꓠꓬꓲ ꓢꓯꓸ ꓟꓬ ꓟꓶ ꓚꓱꓹ ꓕꓱ ꓟ ꓠꓬ ꓬꓰ-ꓢꓴ ꓙꓲ-ꓢꓴ ꓔꓯ ꓣꓷꓠꓸ ꓟ ꓚꓱꓹ ꓕꓱ ꓕꓲ ꓟ ꓡꓰ ꓥ ꓡꓳ꓿ ꓬꓰ-ꓢꓴ ꓙꓲ-ꓢꓴ ꓔꓯ ꓟꓽ ꓣꓷꓠꓸ ꓢꓲ ꓠꓴ ꓟꓲ ꓠꓯ ꓗꓪ ꓮ ꓟꓬ ꓛꓲ ꓠꓴ ꓟꓲ ꓠꓴ ꓮ ꓟꓬ ꓛꓲ ꓪꓴ-ꓢ ꓟꓬꓱꓽ ꓬꓰ ꓮ ꓟꓬ ꓛꓲ ꓠꓴ ꓟꓸ ꓟꓲ ꓬꓲ ꓫꓵꓼ ꓬꓲ ꓙꓰ ꓠꓴ ꓥꓳ ꓫꓵ ꓥꓳ ꓙꓰ ꓮ ꓟꓬ ꓛꓲ ꓠꓴ ꓐꓯ ꓐ ꓡ ꓐꓯ ꓟꓲ ꓬꓰ-ꓢꓴ ꓔꓯ ꓟꓽ ꓣꓷꓠꓸ ꓐꓯ ꓠꓬ ꓬꓲ ꓖꓳꓽ ꓥ ꓡꓳ꓿ ꓬꓲꓼ ꓤ ꓠꓬꓲ ꓤ ꓐꓴ ꓮꓽ ꓟ ꓧꓶ ꓓꓴꓽ ꓙꓽ ꓛꓲ ꓝꓲ ꓡꓯ꓿ ꓠꓴ ꓔꓯ ꓥꓪ ꓔꓯ ꓟꓽ ꓔꓳꓹ ꓜꓳꓽ ꓠꓬ ꓟꓽ ꓗꓷ ꓡꓰ ꓥꓳ꓿ ꓔꓳꓹ ꓜꓳꓽ ꓡ ꓗꓴꓸ ꓥ ꓫꓬꓹ ꓧꓪ ꓤ ꓐꓴ꓿ ꓒꓲ-ꓡꓲ-ꓒꓲ ꓓꓴ 2 ꓕꓱ 11 ꓝꓲꓸ ꓗꓪ ꓠꓬ ꓮ ꓡꓲ ꓐꓯ ꓐꓹ ꓐ ꓪꓴ-ꓢ ꓔꓯ ꓟꓲ ꓓꓳꓽ ꓟꓶ ꓝꓲ ꓠꓹ ꓟ ꓬꓰ-ꓢꓴ ꓙꓲ-ꓢꓴ ꓠꓬ ꓢꓲ ꓒꓽ ꓥꓳ ꓐꓰ ꓡ ꓛꓱ ꓥ ꓔ ꓑꓳꓸ ꓮ ꓡꓲ ꓐꓯ ꓬꓲ ꓠꓹ ꓟ ꓥ ꓡꓳ꓿ ꓟꓸ ꓟꓲ ꓖꓳ ꓕꓲ ꓝꓲꓸ ꓪ ꓖꓳ ꓡꓱ ꓐꓯ ꓦ ꓥ꓿ ꓖꓳ ꓠꓬꓲ ꓠꓬꓲ ꓫꓬꓹ ꓧꓪ ꓤ ꓐꓴ ꓮ ꓟꓶ ꓣꓳ ꓢꓯꓸ ꓔꓬ ꓟ ꓮ ꓟꓶ ꓕꓲ ꓕꓲ ꓔꓳꓸ ꓗꓪ ꓡꓰ ꓥꓳ꓿ ꓮ ꓟꓶ ꓢ ꓡꓰ ꓐꓯ ꓥꓳ꓿ ꓡꓳ ꓫꓵ ꓠꓬꓲ ꓐꓯ ꓠꓬ ꓟꓽ ꓥ꓿ ꓢꓲ ꓒꓽ ꓔꓯ ꓣꓷꓠꓸ ꓠꓹ ꓟ ꓟꓽ ꓥ꓿ ꓬꓲꓼ ꓤ ꓠꓬꓲ ꓤ ꓐꓴ ꓔꓲ ꓞꓲꓼ ꓔꓲ ꓑ ꓣꓳ ꓢꓲ ꓒꓽ ꓔꓯ ꓣꓷꓠꓸ ꓠꓹ ꓗꓹ ꓡꓳ꓿ ꓣꓳ ꓡꓳ ꓒ ꓠꓬꓲ ꓐꓯ ꓠꓬ ꓣꓷꓠꓸ ꓥꓳ ꓣꓷꓠꓸ ꓥꓳ ꓥ꓿ ꓖꓳ ꓡꓱ ꓠꓬꓲ ꓬꓰ-ꓢꓴ ꓙꓲ-ꓢꓴ ꓔꓯ ꓣꓷꓠꓸ ꓟ ꓠꓬ ꓕꓲ ꓞꓲꓼ ꓕꓲ ꓑ ꓢꓯꓼ ꓟꓬ ꓝꓸ ꓟꓶ ꓠꓹ ꓟ ꓥ ꓢꓲ ꓢꓯꓼ ꓟꓬ ꓝꓸ ꓟꓶ ꓟ ꓕꓱ ꓟ ꓠꓬ ꓬꓰ-ꓢꓴ ꓙꓲ-ꓢꓴ ꓔꓯ ꓢꓲ ꓒꓽ ꓥꓳ ꓥꓪ ꓢꓲ ꓒꓽ ꓥꓳ ꓐꓰ ꓡꓳ ꓟꓲ ꓠꓲꓹ ꓟꓬ ꓡꓰ ꓐꓯ ꓮ ꓚꓱꓹ ꓟꓯꓼ ꓐꓯ ꓥ꓿ ꓙꓲ ꓠꓹ ꓔ ꓕꓲ ꓐꓰ ꓖꓳ ꓠꓬꓲ ꓠꓴ ꓥꓪ ꓠꓴ ꓟꓷꓽ ꓠꓷꓹ ꓗꓪ ꓐꓰ ꓥ ꓟꓲ ꓠꓴ ꓕꓲ ꓗꓳꓹ ꓓꓵ ꓗꓪ ꓕꓲ ꓦ ꓗꓪ ꓚꓳ ꓥ ꓟꓲ ꓢꓲ ꓒꓽ ꓥꓳ ꓐꓰ ꓣꓷꓠꓸ ꓢꓴ ꓠꓯꓸ ꓘꓳꓽ ꓗꓪ ꓠꓬ ꓔꓲ ꓞꓲꓼ ꓔꓲ ꓑ ꓟ ꓢꓯꓼ ꓟꓬ ꓓꓻ ꓢꓲ ꓠꓬꓲ ꓐꓹ ꓐ ꓪꓴ-ꓢ ꓥ ꓟꓲ ꓣꓳ ꓠꓯꓸ ꓗꓪ ꓕꓯ ꓟꓲ ꓔꓬ ꓡꓳ ꓔꓬ ꓥꓳ꓿ ꓫꓬꓹ ꓧꓪ ꓤ ꓐꓴ ꓔꓯ ꓟꓽ ꓢꓲ ꓝꓲ ꓡꓳ ꓕꓳ 16 ꓕꓱ 30 ꓝꓲꓸ ꓗꓪ ꓐꓰ 31 ꓝꓲꓸ ꓗꓪ ꓠꓬ ꓐꓱ ꓓꓴꓽ ꓙꓲꓽ ꓢꓴ ꓕꓲ ꓣꓳ ꓡꓰ ꓮ ꓡꓲ ꓐꓯ ꓮ ꓬꓲꓼ ꓐꓴ ꓢꓯꓸ ꓟꓬ ꓟꓶ ꓠꓹ ꓟ ꓥꓪ ꓡꓲ ꓠ ꓗꓹ ꓥ ꓥꓳ꓿ ꓪꓴ-ꓢ ꓔꓯ ꓫꓱꓸ ꓖꓶˍ ꓕꓯ ꓐꓱ ꓓꓴꓽ ꓙꓲꓽ ꓡꓰ ꓮ ꓡꓲ ꓗꓷ ꓡꓰ ꓐꓯ ꓦꓯꓸ ꓘꓶꓽ ꓗꓹ ꓘꓶꓽ ꓙꓲꓽ ꓡꓰ ꓮ ꓡꓲ ꓐꓯ ꓒꓴ ꓗꓳ ꓫꓬꓼ ꓫꓬꓼ ꓐꓰ ꓟꓳꓻ ꓡꓰ ꓕꓯ ꓠꓬ ꓟꓯꓼ ꓤ ꓐꓴ ꓠꓬ ꓡꓲ ꓗꓷ ꓡꓰ ꓪ꓿ ꓮꓳ ꓔꓲ ꓧꓪ ꓟ ꓠꓬ ꓕꓳ ꓬꓲ ꓗꓪ ꓡꓴꓽ ꓔ ꓢꓴ ꓠꓬ ꓮꓽ ꓙꓵ ꓠꓬ ꓡꓲ ꓗꓷ ꓡꓰ ꓪ꓿ ꓓꓳ ꓙꓰ ꓖꓴ ꓐꓷˍ ꓥꓳ꓿ ꓚꓲ ꓛꓬ ꓡꓰ ꓮ ꓡꓲ ꓗꓷ ꓡꓰ ꓪ꓿ ꓚꓲ ꓛꓬ ꓢꓯꓼ ꓟꓬ ꓦ ꓗꓪ ꓛꓲ ꓡꓰ ꓟꓽ ꓓꓵꓽ ꓙꓬ꓿ ꓖꓳ ꓡꓱ ꓠꓬꓲ ꓮ ꓬꓲꓼ ꓐꓴ ꓥꓪ ꓠꓴꓽ ꓕꓲ ꓞꓲꓼ ꓕꓲ ꓑ ꓢꓯꓼ ꓟꓬ ꓟꓶ ꓠꓹ ꓟ ꓥꓪ ꓠꓴꓽ ꓮ ꓡꓲ ꓠꓹ ꓔ꓿ ꓬꓰ-ꓢꓴ ꓙꓲ-ꓢꓴ ꓔꓯ ꓙꓵꓽ ꓢꓲ ꓠꓬꓲ ꓬꓲ ꓔꓯ ꓦ ꓡꓱˍ ꓥꓳ ꓐꓯ ꓠꓬ ꓮ ꓡꓲ ꓐꓯ ꓠꓴ ꓪꓽ ꓕꓲ ꓦꓲ ꓮꓽ ꓙꓵ ꓡꓱꓸꓼ ꓢꓯꓼ ꓟꓬ ꓝꓸ ꓟꓶˍ ꓥꓳ꓿ ꓖꓳ ꓠꓬꓲ ꓢꓲ ꓒꓽ ꓬꓰ-ꓢꓴ ꓔꓯ ꓙꓵꓽˍ ꓟ ꓗꓪ ꓐꓰ ꓢꓲ ꓒꓽ ꓬꓰ-ꓢꓴ ꓠꓬ ꓧꓪꓽ ꓖꓳ ꓓꓱ ꓒꓬꓱꓼ ꓡ ꓟ ꓢꓲ ꓒꓽ ꓥꓳ ꓐꓰ ꓙꓵꓽˍ ꓕꓯ ꓦ ꓡꓱˍ ꓕꓯ ꓠꓴ ꓥꓪ ꓮ ꓡꓲ ꓕꓲ ꓣꓳ ꓥ ꓟꓲ ꓕꓲ ꓞꓲꓼ ꓕꓲ ꓑ ꓟ ꓢꓯꓼ ꓟꓬ ꓝꓸ ꓟꓶˍ ꓥꓳ꓿ ꓠꓴ ꓕꓲ ꓦꓲ ꓮꓽ ꓙꓵ ꓡꓱꓸꓼ ꓢꓯꓼ ꓟꓬ ꓝꓸ ꓟꓶˍ ꓥꓳ ꓐꓰ ꓓꓴ ꓙꓲꓽ ꓒ ꓔꓯ ꓐꓯ ꓖꓶˍ ꓡꓳ꓿ ꓫꓬ ꓬꓲꓼ ꓤ ꓠꓬꓲ ꓤ ꓐꓴ ꓕꓱ ꓟ ꓠꓬ ꓣꓳ ꓦ ꓡꓱ ꓐꓳ ꓓꓴ ꓥꓳ꓿ ꓣꓳ ꓓꓶ ꓗꓪ ꓩꓸ ꓫꓵ ꓓꓴ ꓥꓳ꓿ ꓕꓱ ꓟ ꓕꓯꓽ ꓢꓲ ꓗꓪ ꓠꓲꓸ ꓐꓯꓼ ꓗꓪ ꓩꓸ ꓫꓵ ꓓꓴ ꓠꓲꓸ ꓐꓯꓼ ꓗꓪ ꓦ ꓡꓱ ꓐꓳ ꓓꓴ ꓙꓳˍ ꓟ ꓙꓳˍ ꓟꓸ ꓟꓲ ꓟꓽ ꓙꓳ꓿ ꓫꓬ ꓧꓪ ꓤ ꓐꓴ ꓬꓲ ꓐꓽ ꓢꓲ ꓗꓪ ꓣꓳ ꓠꓲꓹ ꓟ ꓕꓽ ꓥꓳ ꓔ꓾ ꓬꓲ ꓐꓽ ꓢꓲ ꓗꓪ ꓣꓳ ꓠꓲꓹ ꓟ ꓕꓽ ꓙꓳ ꓝꓲ꓿ ꓮꓽ ꓟ ꓠꓯꓸ ꓘꓳ ꓗꓪ ꓙꓳ ꓝꓲ ꓡꓰ ꓐꓯ꓾ ꓙꓲ-ꓢꓴ ꓠꓯꓸ ꓗꓪ ꓢꓲ ꓒꓽ ꓠꓯꓸ ꓗꓪ ꓥꓳ꓿ ꓝꓲ ꓓꓴ ꓕꓳ 2 ꓕꓱ 38 ꓝꓲ ꓗꓪ ꓠꓬ ꓝꓴꓲ ꓖꓽ ꓖꓶ ꓟꓶ ꓠꓹ ꓟ ꓥ ꓟꓲ ꓬꓰ-ꓢꓴ ꓟꓬꓱ ꓔꓯ ꓙꓵꓻ ꓟ ꓕꓱ ꓟ ꓥꓳ꓿ ꓬꓲꓼ ꓤ ꓠꓬꓲ ꓤ ꓐꓴ ꓝꓴꓲ ꓖꓽ ꓖꓶ ꓟꓶ ꓠꓹ ꓟ ꓬꓰ-ꓢꓴ ꓟꓬꓱ ꓔꓯ ꓙꓵꓻ ꓟ ꓗꓪ ꓐꓰ ꓗꓳ ꓓꓱ ꓔꓬ ꓟ ꓥꓳ꓿ ꓮꓽ ꓙꓵ ꓢꓴ ꓝꓴꓲ ꓗꓪ ꓓꓴꓽ ꓡꓰ ꓟ ꓥ ꓕꓱ ꓕꓲ ꓝꓲꓸ ꓗꓪ ꓕꓱ ꓡꓱ ꓐꓯ꓾ ꓮꓽ ꓙꓵ ꓢꓴ ꓠꓬ ꓝꓴꓲ ꓗꓪ ꓓꓴꓽ ꓡꓰ ꓢꓴ ꓥ ꓟ ꓣꓳ ꓢꓷꓸˍ ꓡꓳ ꓕꓱ ꓡꓱ ꓐꓯ ꓦ꓿ ꓮ ꓠꓬꓲ ꓣꓳ ꓝꓴꓲ ꓖꓼ ꓖꓶ ꓟꓶ ꓠꓹ ꓟ ꓥ ꓟꓲ ꓬꓰ-ꓢꓴ ꓙꓲ-ꓢꓴ ꓟꓬꓱ ꓗꓪ ꓐꓰ ꓗꓳ ꓓꓱ ꓔꓬ ꓟ ꓕꓱ ꓟ ꓥꓳ꓿ ꓫꓬꓹ ꓧꓪ ꓤ ꓐꓴ ꓣꓳ ꓟ ꓕꓳ 5 ꓕꓱ 17 ꓝꓲꓸ ꓗꓪ ꓠꓬ ꓝꓴꓲ ꓠꓬ ꓞꓳ ꓤ ꓕꓲ ꓣꓳ ꓗꓪ ꓐꓰ ꓮ ꓡꓲ ꓐꓯ ꓟꓲ ꓠꓯ ꓗꓪ ꓓꓴꓽ ꓡ ꓢꓲ ꓮꓽ ꓙꓵ ꓢꓴ ꓠꓬ ꓝꓴꓲ ꓬꓰ ꓗꓷ ꓠꓬꓲ ꓝꓴꓲ ꓠꓬ ꓮꓽ ꓙꓵ ꓢꓴ ꓔꓯ ꓬꓯꓼ ꓡ ꓡꓳ꓿ ꓖꓳ ꓡꓱ ꓥ ꓟꓲ ꓔꓴ ꓗꓪ ꓣꓳ ꓟ ꓕꓳ 3 ꓕꓱ 23 ꓝꓲꓸ ꓗꓪ ꓣꓳ ꓮꓽ ꓙꓵ ꓢꓴ ꓝꓴꓲ ꓬꓰ ꓗꓷ ꓠꓬꓲ ꓪꓴ-ꓢ ꓟꓬꓱ ꓓꓳꓽ ꓔꓯ ꓮ ꓡꓲ ꓐꓯ ꓡꓯꓼ ꓟꓽ ꓛꓵꓳ꓿ ꓖꓳ ꓡꓱ ꓥ ꓟꓲ ꓔꓴ ꓗꓪ ꓣꓳ ꓝꓴꓲ ꓮꓽ ꓙꓵ ꓡꓱꓸ ꓫꓬꓻ ꓡꓰ ꓓꓴ ꓠꓬ ꓬꓰ-ꓢꓴ ꓙꓲ-ꓢꓴ ꓔꓯ ꓙꓵꓽˍ ꓟ ꓥ ꓠꓬ ꓬꓰ-ꓢꓴ ꓙꓲ-ꓢꓴ ꓔꓯ ꓣꓷꓠꓸˍ ꓟ ꓚꓱꓹ ꓕꓲ ꓕꓲ ꓚꓱꓹˍ ꓡꓰ ꓥꓳ꓿ ꓫꓬꓹ ꓧꓪ ꓤ ꓐꓴ ꓠꓴ ꓝꓴꓲ ꓥꓪ ꓝꓴꓲ ꓮꓽ ꓙꓵ ꓡꓱꓸ ꓫꓬꓻ ꓡꓰ ꓓꓴ ꓠꓬ ꓢꓲ ꓒꓽ ꓬꓰ-ꓢꓴ ꓔꓯ ꓙꓵꓽˍ ꓟ ꓢꓲ ꓒꓽ ꓬꓰ-ꓢꓴ ꓔꓯ ꓘꓳꓻ ꓣꓴˍ ꓟ ꓥ ꓡꓳ꓿ ꓚꓵ ꓚꓵ ꓬꓰ-ꓢꓴ ꓠꓬ ꓥꓪ ꓢꓲ ꓒꓽ ꓥꓳ ꓐꓰ ꓣꓳ ꓟꓷꓽ ꓠꓷꓹ ꓗꓪ ꓐꓰ ꓣꓷꓠꓸ ꓟ ꓚꓱꓹ ꓕꓱ ꓟ ꓡꓰ ꓥ ꓡꓳ꓿ ꓫꓬꓹ ꓧꓪ ꓤ ꓐꓴ ꓔꓯ ꓪ ꓦꓲ-ꓐꓬꓱ-ꓕꓴ 9 ꓕꓱ 26 ꓝꓲꓸ ꓗꓪ ꓠꓬ ꓮꓽ ꓙꓵ ꓡꓱꓸꓼ ꓕꓲ ꓧꓪꓹ ꓐꓰ ꓢꓲ ꓒꓽ ꓬꓰ-ꓢꓴ ꓡꓰ ꓡꓰ ꓐꓯ꓿ ꓬꓲ ꓚꓲ ꓛꓬ ꓔꓲ ꓗꓷ ꓟ ꓗꓪ ꓐꓰ ꓣꓳ ꓝꓲꓸ ꓮꓽ ꓙꓵ ꓔꓯ ꓡꓰ ꓐꓯ꓿ ꓣꓴ ꓦ ꓗꓷ ꓪ ꓐꓰ ꓖꓳ ꓡꓱ ꓥ ꓟꓲ ꓠꓬꓲꓸ ꓠꓬꓲ ꓫꓬꓹ ꓧꓪ ꓤ ꓐꓴ ꓕꓱ ꓟ ꓔꓯ ꓥ ꓟꓲ ꓮ ꓔꓲꓸ ꓤ ꓖꓳ ꓡꓱ ꓢꓯꓼ ꓖꓶ ꓠꓲꓹ ꓫꓵ꓿ ꓬꓰ-ꓢꓴ ꓡꓰ ꓮꓽ ꓙꓵ ꓡꓱꓸꓼ ꓝꓲꓸ ꓣꓴ ꓦ ꓗꓷ ꓟ ꓑꓶꓸ ꓓꓴ ꓠꓬꓲ ꓮ ꓟꓶ ꓠꓽ ꓝꓲꓸ ꓣꓴ ꓟꓽ ꓛꓵꓳ꓿ ꓫꓬꓹ ꓧꓪ ꓤ ꓐꓴ ꓓꓵꓽ ꓙ ꓠꓬꓲ ꓬꓰ-ꓢꓴ ꓠꓲ ꓣꓳ ꓝꓲꓸ ꓮꓽ ꓙꓵ ꓟꓯꓻ ꓙ ꓗꓷ ꓟ ꓑꓶꓸ ꓓꓴ ꓠꓬꓲ ꓮ ꓟꓶ ꓢ ꓠꓬ ꓣꓳ ꓝꓲꓸ ꓣꓴ ꓟꓽ ꓛꓵ ꓪ ꓐꓰ ꓟꓸ ꓟꓲ ꓬꓲ ꓫꓵ ꓙꓲ ꓥ ꓟꓲ ꓣꓳ ꓑ ꓙꓽ ꓡꓳ꓿ ꓬꓲꓼ ꓤ ꓠꓬꓲ ꓤ ꓐꓴ ꓕꓱ ꓟ ꓥ ꓟꓲ ꓣꓳ ꓚꓲ ꓛꓬ ꓓꓵꓽ ꓙ ꓠꓬꓲ ꓥ ꓡꓳ꓿ ꓬꓲꓼ ꓤ ꓠꓬꓲ ꓤ ꓐꓴ ꓒꓵꓽ ꓒ ꓚꓲ ꓒ ꓗꓪ ꓐꓰ ꓝꓸ ꓩꓴ ꓡ ꓟ ꓣꓳ ꓝꓲꓸ ꓠꓬ ꓣꓴ ꓛꓬ ꓣꓴ ꓟꓽ ꓛꓵ꓿ ꓮꓸ ꓫꓵ ꓑꓶꓸ ꓓꓴ ꓬꓰ-ꓢꓴ ꓙꓲ-ꓢꓴ ꓡꓰ ꓮꓽ ꓙꓵ ꓡꓱꓸꓼ ꓟꓯꓻ ꓙ ꓗꓷꓳ꓿ ꓮ ꓟꓯ꓿ ꓖꓳ ꓡꓱ ꓥ ꓟꓲ ꓠꓬꓲꓸ ꓠꓬꓲ ꓥꓪ ꓕꓲ ꓧꓪꓹ ꓡꓰ ꓧꓪꓹ ꓐꓯ ꓥꓳ ꓟꓽ ꓥ꓿ ꓮ ꓟꓶ ꓥꓳꓽ ꓡꓰ ꓞꓻ ꓡꓰˍ ꓟ ꓠꓬ ꓣꓳ ꓚꓲ ꓛꓬ ꓬꓰˍ ꓟ ꓗꓪ ꓐꓰ ꓣꓳ ꓚꓲ ꓛꓬ ꓓꓵꓽ ꓛꓳ ꓟꓽ ꓜꓳꓽˍ ꓟ ꓗꓪ ꓐꓰ ꓣꓳ ꓚꓲ ꓛꓬ ꓓꓵꓽ ꓙ ꓥꓳꓽ ꓡꓰˍ ꓟ ꓗꓪ ꓐꓰ ꓠꓬ ꓕꓲ ꓠꓬꓲ ꓠꓲꓹ ꓕꓲ ꓠꓬꓲ ꓣꓳ ꓮ ꓡꓲ ꓬꓰ ꓢꓲ ꓒꓽ ꓔꓯ ꓶꓼ ꓓꓰꓽ ꓪꓽ ꓘꓴ ꓕꓯ ꓣꓳ ꓚꓲ ꓛꓬ ꓖꓳ ꓡꓱ ꓬꓲ ꓔꓬ ꓟ ꓥ ꓪ꓿ ꓬꓲꓼ ꓤ ꓠꓬꓲ ꓤ ꓐꓴ ꓖꓳ ꓠꓬꓲ ꓕꓱ ꓟ ꓔꓯ ꓥ ꓟꓲ ꓣꓳ ꓐꓱꓽ ꓗꓴ ꓒꓯꓽ ꓗꓴ ꓪ ꓡꓰ ꓝꓲ꓾ ꓕꓽ ꓗꓶꓸ ꓪ ꓡꓰ ꓝꓲ꓾ ꓕꓽ ꓧꓳꓽ ꓪꓴꓸ ꓙꓰ ꓪ ꓡꓰ ꓝꓲ ꓡꓯ ꓣꓳ ꓬꓲ ꓜꓶ ꓐꓰ ꓙꓽ ꓟꓳ ꓡꓯ꓿ ꓝꓮꓲ ꓟꓽ ꓝꓲ ꓟꓴꓽ ꓗꓪ ꓕꓲ ꓢꓲ ꓗꓪ ꓛꓲ ꓠꓹ ꓟ ꓥ ꓟꓲ ꓮ ꓟ ꓗꓪ ꓐꓰ ꓛꓲ ꓬꓰ ꓬꓰ-ꓢꓴ ꓙꓲ-ꓢꓴ ꓗꓪ ꓐꓰ ꓡꓰ ꓥꓳ꓿ ꓬꓰ-ꓢꓴ ꓙꓲ-ꓢꓴ ꓔꓯ ꓟꓽ ꓣꓷꓠꓸ ꓥꓳ ꓐꓯ ꓠꓬ ꓛꓲ ꓓꓻ ꓗꓷ꓿ ꓫꓬꓹ ꓧꓪ ꓤ ꓐꓴ ꓓꓵꓽ ꓙ ꓠꓬꓲ ꓟ ꓓꓵꓽ ꓙ ꓠꓬꓲ꓿ ꓬꓲ ꓔ ꓢꓲ ꓥ ꓟꓲ ꓓꓵꓽ ꓙ ꓠꓬꓲ꓾ ꓜꓻ ꓤ ꓢꓲ ꓥ ꓟꓲ ꓓꓵꓽ ꓙ ꓠꓬꓲ꓾ ꓟꓲꓽ ꓬꓲ ꓢꓲ ꓥ ꓟꓲ ꓓꓵꓽ ꓙ ꓠꓬꓲ ꓡꓯ꓿ ꓮ ꓟꓶ ꓮ ꓡꓲ ꓥꓳ ꓓꓵꓽ ꓙ ꓙꓵꓹ ꓠꓬ ꓥ ꓟ ꓥ꓿ ꓣꓳ ꓧꓪ ꓗꓳ ꓡꓱ ꓡꓳꓹ ꓠꓬ ꓠꓴ ꓓꓵꓽ ꓙ ꓐ ꓡꓯ꓾ ꓖꓼ ꓟꓶ ꓐ ꓡꓯ꓾ ꓖꓼ ꓟꓽ ꓖꓼ ꓟꓶ꓿ ꓖꓳ ꓕꓯ ꓠꓬ ꓓꓵꓽ ꓙ ꓙꓵꓹ ꓠꓬ ꓟꓽ ꓙꓳ ꓪ꓿ ꓕꓲ ꓫꓵꓽ ꓔꓯ ꓩꓴ ꓠꓬꓹ ꓓꓴ ꓟ ꓡꓰ ꓥꓳ꓾ ꓕꓲ ꓫꓵꓽ ꓔꓯ ꓡꓳꓸ ꓔꓬ ꓓꓴ ꓟ ꓡꓰ ꓥꓳ꓿ ꓠꓴ ꓙꓲ ꓢꓲ ꓧꓪ ꓗꓳ ꓡꓱ ꓡꓳꓹ ꓬꓰ ꓥꓳ ꓐꓯ ꓠꓬ ꓕꓲ ꓞꓲꓼ ꓕꓲ ꓑ ꓟ ꓔꓯ ꓡꓳꓸ ꓔꓬ ꓥꓳ꓿ ꓟꓽ ꓣꓷꓠꓸ ꓣꓷꓠꓸ ꓟꓽ ꓙꓲ ꓥꓳ ꓐꓯ ꓠꓬ ꓬꓲ ꓛꓬ ꓓꓵꓽ ꓙ ꓠꓬꓲ ꓥ ꓥꓳ ꓟ ꓢꓲ ꓓꓶˍ ꓟ ꓥꓶˍ ꓟ ꓥ ꓟꓽ ꓙꓲˍ ꓟ ꓥ ꓬꓲ ꓛꓬ ꓟꓴ ꓔꓯ ꓦꓵ ꓠꓬꓹ ꓓꓴ ꓟ ꓡꓰ ꓥꓳ ꓐꓯˍ ꓟ ꓥ ꓟꓲ ꓣꓳ ꓕꓽ ꓟꓲ ꓡꓰ ꓝꓲ꓿ ꓬꓳ-ꓦ ꓓꓳ 14 ꓕꓲ 6 ꓝꓲ ꓮꓽ ꓙꓵ ꓢꓴ ꓠꓲꓹ ꓟ ꓗꓪ ꓟꓯꓼ ꓔ꓿ ꓟꓴꓽ ꓗꓪ ꓗꓪ ꓑꓲꓽˍ ꓟ ꓟꓴꓽ ꓗꓪ ꓥ ꓛꓲ ꓠꓹ ꓟ ꓥ ꓬꓰ-ꓢꓴ ꓙꓲ-ꓢꓴ ꓕꓲ ꓕꓲ ꓣꓳˍ ꓡꓰ ꓥꓳ꓿ ꓬꓰ-ꓢꓴ ꓟꓬꓱꓽ ꓔꓯ ꓣꓷꓠꓸˍ ꓟ ꓡꓰ ꓥ ꓡꓳ ꓐꓯˍ ꓟ ꓬꓴ-ꓕ ꓟꓲ ꓡꓰ ꓝꓲ꓿ ꓖꓳ ꓠꓬꓲ ꓟꓽ ꓣꓷꓠꓸ ꓢꓴ ꓗꓪ ꓐꓰ ꓥꓳ ꓟꓽ ꓔꓱꓹˍ ꓟ ꓟꓷꓽ ꓠꓷꓹ ꓝꓸ ꓢꓴ ꓬꓲ ꓫꓵꓽ ꓬꓲ ꓙꓰꓽ ꓗꓪ ꓐꓰ ꓠꓴ ꓔꓯ ꓥꓪ ꓔꓯ ꓟꓽ ꓧꓳꓽ ꓪꓴꓸ ꓙꓰ ꓠꓹ ꓟ ꓣꓳ ꓙ ꓟꓳ ꓡꓯ꓿ ꓮ ꓟꓶ ꓟꓷꓽ ꓠꓷꓹ ꓝꓸ ꓢꓴ ꓮꓽ ꓟꓬꓹ ꓙꓳˍ ꓮꓽ ꓙꓵ ꓡꓱꓸꓼ ꓔꓯ ꓥꓪ ꓟꓽ ꓔꓱꓹ ꓟꓽ ꓔꓱꓹ ꓟ ꓟꓷꓽ ꓠꓷꓹ ꓝꓸ ꓢꓴ ꓥꓪ ꓟꓽ ꓐꓯ꓿ ꓖꓳ ꓡꓱ ꓥ ꓟꓲ ꓚꓲ ꓛꓬ ꓒꓯꓽ ꓦꓰꓽ ꓗꓴ ꓠꓽ ꓔ ꓚꓲ ꓛꓬ ꓐꓱꓽ ꓗꓴ ꓠꓽ ꓔ ꓚꓲ ꓛꓬ ꓡꓰ ꓠꓽ ꓢꓲꓽ ꓗꓴ ꓠꓽ ꓔ꓿ ꓖꓳ ꓟ ꓑꓳꓸ ꓓꓴ ꓠꓬꓲ ꓬꓳ-ꓦ ꓕꓳ 10 ꓕꓱ 9 ꓝꓲꓸ ꓗꓪ ꓡꓰ ꓐꓯ꓾ ꓮꓽ ꓟ ꓥ ꓟꓲ ꓥꓪ ꓗꓪ ꓐꓰ ꓓꓴꓽ ꓡ ꓠꓬ ꓢꓯꓼ ꓟꓬ ꓝꓸ ꓟꓶˍ ꓥꓳ꓿ ꓮꓽ ꓟꓬꓹ ꓖ ꓗꓪ ꓣꓳ ꓔꓯ ꓕꓲ ꓐꓯ ꓦ ꓟ ꓥ꓿ ꓬꓰ-ꓢꓴ ꓙꓲ-ꓢꓴ ꓗꓪ ꓐꓰ ꓥ ꓠꓬ ꓬꓰ-ꓢꓴ ꓐꓰ ꓣꓳ ꓕꓲ ꓡꓬ ꓟꓽ ꓓꓵꓽ ꓙꓰ ꓥꓳ ꓐꓯ ꓠꓬ ꓮ ꓡꓲ ꓥ ꓟꓲ ꓢꓯꓼ ꓟꓬ ꓝꓸ ꓟꓶ ꓠꓹ ꓟ ꓬꓲ ꓚꓱꓹ ꓠꓽ ꓟꓽ ꓙꓳ꓿ ꓬꓰ-ꓢꓴ ꓗꓪ ꓐꓰ ꓡꓰ ꓓꓵꓽ ꓡꓰ ꓢꓴˍ ꓡꓰ ꓢꓯꓼ ꓟꓬ ꓝꓸ ꓟꓶˍ ꓥ ꓐꓯˍ ꓟ ꓣꓳ ꓔꓯ ꓫꓬꓹ ꓫꓬꓹ ꓐꓰ ꓐꓯ ꓖꓶ ꓔ ꓥ꓾ ꓟꓸ ꓖꓶ ꓔ ꓥ꓿ ꓦꓬꓼ ꓠꓬꓲ ꓬꓲ ꓙꓲꓹ ꓙꓳˍ ꓕꓯ ꓥ ꓠꓬ ꓣꓱꓽ ꓛꓰ ꓦꓬꓼ ꓠꓬꓲ ꓙꓳˍ ꓕꓯ ꓣꓳ ꓮꓽ ꓙꓵ ꓡꓱꓸꓼ ꓔꓯ ꓪꓴ-ꓢ ꓐꓯ ꓘꓶꓽ ꓗꓪ ꓐꓰ ꓫꓬꓹ ꓫꓬꓹ ꓐꓰ ꓣꓳ ꓔꓯ ꓟꓸ ꓖꓶ ꓔ ꓥ꓿ ꓬꓲꓼ ꓤ ꓠꓬꓲ ꓤ ꓐꓴ ꓲ ꓠꓬꓲꓸ ꓖꓶ ꓔ ꓥ꓿ ꓠꓴ ꓥꓪ ꓮꓽ ꓙꓵ ꓢꓴ ꓵ ꓟꓶˍ ꓟ ꓪꓴ-ꓢ ꓐꓯ ꓘꓶꓽ ꓘꓴꓻ ꓣꓴˍ ꓟ ꓠꓬꓲꓸ ꓠꓬꓲ ꓣꓳ ꓡꓯꓼ ꓖꓳ ꓗꓪ ꓣꓳ ꓠꓯꓸꓼ ꓗꓪ ꓮꓽ ꓙꓵ ꓡꓱꓸꓼ ꓢꓯꓼ ꓟꓬ ꓝꓸ ꓟ ꓶꓼ ꓓꓳ ꓫꓱꓹ ꓓꓳ ꓑꓲ ꓡ ꓖꓴ ꓪ꓿ ꓬꓲꓼ ꓤ ꓠꓬꓲ ꓤ ꓐꓴ ꓮ ꓟꓶ ꓢ ꓠꓬ ꓣꓳ ꓧꓪꓸ ꓛꓲ ꓟꓽ ꓧꓪꓸ ꓛꓲ꓾ ꓣꓳ ꓙ ꓟꓳ ꓟꓽ ꓙ ꓟꓳ꓾ ꓣꓳ ꓙꓽ ꓖꓶ ꓟꓽ ꓙꓽ ꓖꓶ ꓖꓳ ꓟ ꓔꓯ ꓡꓰ ꓓꓻ ꓥꓳ꓿ ꓬꓲꓼ ꓤ ꓠꓬꓲ ꓤ ꓐꓴ ꓠꓬꓲꓸ ꓠꓬꓲ ꓪꓴ-ꓢ ꓐꓯ ꓘꓶꓽ ꓢꓳꓸ ꓟ ꓔꓲ ꓓ ꓬꓲ ꓫꓵꓽ ꓬꓲ ꓙꓰ ꓢꓳꓸ ꓟ ꓐꓯ ꓟ ꓔ ꓢꓳ ꓥ ꓟꓽ ꓐꓯ꓿ ꓔꓲ ꓓ ꓮꓽ ꓘꓶꓸ ꓢꓳ ꓮꓽ ꓟ ꓟꓸ ꓡ ꓖꓶ ꓢꓳ ꓥ ꓟꓽ ꓥ꓿ ꓬꓲꓼ ꓤ ꓠꓬꓲ ꓤ ꓐꓴ ꓖꓳ ꓡꓱ ꓥ ꓟꓲ ꓣꓳ ꓓꓴꓽ ꓙꓽ ꓗꓴꓸ ꓠ ꓔ ꓟ ꓪꓴ-ꓢ ꓢꓲꓽ ꓫꓬ ꓕꓳ ꓕꓱ ꓟ ꓔꓯ ꓮ ꓕꓯˍ ꓟꓲ ꓜꓯꓻ ꓠꓬꓲ ꓔꓯ ꓠꓬꓲ ꓡꓯ ꓥꓳ꓿ ꓟꓸ ꓟꓲ ꓟꓽ ꓢꓳ ꓠꓬ ꓟꓽ ꓢꓷꓸ ꓡ ꓥꓳ꓿ ꓪꓴ-ꓢ ꓐꓯ ꓘꓶ ꓟꓽ ꓵ ꓠꓬ ꓟꓽ ꓢꓷꓸ ꓡ꓿ ꓟꓸ ꓟꓲ ꓟꓽ ꓠ ꓠꓹ ꓠꓬ ꓟꓽ ꓢꓷꓸ ꓡ꓿ ꓠꓬꓲꓸ ꓠꓬꓲ ꓟꓲ ꓕꓲ ꓟꓲ ꓠꓯ ꓡꓱꓸ ꓗꓪ ꓪꓴ-ꓢ ꓟꓲꓽ ꓬꓰ ꓢꓴ ꓮꓽ ꓘꓶꓸ ꓙꓳˍ ꓠ ꓠꓹ ꓠꓹ ꓔ ꓢꓳ ꓠꓹ ꓔ꓿ ꓬꓲꓼ ꓤ ꓠꓬꓲ ꓤ ꓐꓴ ꓖꓳ ꓡꓱ ꓥ ꓟꓲ ꓒꓯꓽ ꓦꓲ ꓗꓴꓸ ꓠꓹ ꓟ ꓐꓱ ꓗꓴꓸ ꓠꓹ ꓟ ꓠꓬ ꓣꓳ ꓔꓯ ꓓꓻ ꓡꓳ꓿ ꓠꓬꓲꓸ ꓠꓬꓲ ꓠꓴ ꓔꓯ ꓥꓪ ꓔꓯ ꓐꓱ ꓐ ꓡ ꓠꓹ ꓟ ꓒꓯꓼ ꓐ ꓡ ꓠꓹ ꓟ ꓪꓴ-ꓢ ꓡꓰ ꓣꓳ ꓔꓯ ꓮꓸ ꓫꓵ ꓖꓶ ꓔ꓿ ꓙꓽ ꓜꓲꓼ ꓠꓲꓹ ꓢꓷꓸ ꓠꓲꓹ ꓚꓴꓽ ꓬꓲꓹ ꓣꓳ ꓔꓯ ꓒ ꓐꓲ ꓪꓴ-ꓢ ꓢꓲ ꓠꓲꓹ ꓣꓳ ꓔꓯ ꓖꓶ ꓔ ꓡꓳ꓿ ꓖꓳ ꓡꓱ ꓖꓶ ꓔ ꓥ ꓟꓲ ꓣꓳ ꓓꓵꓽ ꓙꓽ ꓟꓽ ꓗꓴꓸ ꓢꓲ ꓪꓴꓸ ꓙꓽ ꓥꓳ ꓐꓯ ꓠꓬ ꓮꓽ ꓟ ꓛꓬ ꓗꓷ꓾ ꓮꓽ ꓟ ꓞꓹ ꓗꓷ꓾ ꓣꓳ ꓚꓲ ꓛꓬ ꓛꓬ ꓥꓳ ꓐꓯ ꓠꓴ ꓟ ꓕꓱ ꓡꓱ ꓬꓲ ꓠꓬꓲꓸ ꓖꓶ ꓡꓯꓽ ꓘꓳ ꓠꓲꓹ ꓫꓵˍ ꓥ꓿ ꓔꓯ ꓠꓬꓲ ꓓꓻ ꓟ ꓠꓬꓲ ꓓꓻ ꓟ ꓟꓬꓹ ꓠꓬ ꓟꓽ ꓙꓳ꓿ ꓖꓳ ꓠꓬꓲ ꓟꓽ ꓔꓱꓹ ꓟ ꓟꓸ ꓟꓲ ꓥ ꓠꓬ ꓟꓸ ꓟꓲ ꓪꓴꓸ ꓔꓲ ꓐꓯ ꓡꓰ ꓐꓯ ꓥ ꓕꓱ ꓡꓱ ꓫꓵꓽ ꓡꓰ ꓠꓴ ꓔꓯ ꓟꓽ ꓗꓶꓸ ꓪꓴ ꓡꓰ ꓠꓹ ꓟ ꓤ ꓟꓳ ꓡꓯ꓿ ꓮꓽ ꓢꓳ ꓠꓬ ꓕꓲ ꓟ ꓗꓪ ꓣꓳ ꓮ ꓡꓲ ꓐꓯ ꓗꓷ ꓪ꓾ ꓬꓰ-ꓢꓴ ꓙꓲ-ꓢꓴ ꓔꓯ ꓟꓽ ꓣꓷꓠꓸ ꓢꓴ ꓔꓯ ꓣꓳ ꓮ ꓡꓲ ꓠ ꓗꓹ ꓐꓯ꓾ ꓤ ꓟꓳ ꓠ ꓗꓹ꓿ ꓮ ꓟꓶ ꓢ ꓠꓬ ꓟꓽ ꓔꓱꓹ ꓟ ꓟꓸ ꓟꓲ ꓬꓲ ꓫꓵꓽ ꓬꓲ ꓙꓰ ꓥ ꓠꓬ ꓟꓸ ꓟꓲ ꓪꓴꓸ ꓔꓲ ꓡꓰ ꓟꓽ ꓧꓳꓽ ꓪꓴꓸ ꓙꓰ ꓠꓹ ꓟ ꓣꓳ ꓤ ꓟꓳ ꓡꓯ꓿ ꓠꓬꓲ ꓘꓶꓽ ꓓꓽ ꓟ ꓗꓪ ꓖꓳ ꓡꓱ ꓖꓳ ꓡꓱ ꓠꓬꓲ 1 ꓘꓳ-ꓡꓲ-ꓕꓴ ꯊꓳ 16 ꓕꓱ 13 ꓝꓲꓸ ꓗꓪ ꓠꓬ ꓮ ꓡꓲ ꓐꓯ꓾ ꓣꓳ ꓙꓲˍ ꓟ ꓙꓲ ꓚꓱꓹ ꓔꓯ ꓮ ꓡꓲ ꓐꓯ꓾ ꓕꓶꓻ ꓕꓶꓻ ꓡꓰ ꓔꓬ ꓠ ꓗꓹ ꓡꓳ ꓕꓱ ꓡꓱ ꓐꓯ꓿ ꓠꓬꓲꓸ ꓠꓬꓲ ꓣꓳ ꓙꓲ ꓚꓱꓹ ꓠꓬ ꓮꓸ ꓫꓵ ꓙꓲ ꓚꓱꓹ ꓥ꓾ ꓬꓰ-ꓢꓴ ꓙꓲ-ꓢꓴ ꓔꓯ ꓙꓲˍ ꓟ ꓙꓲ ꓚꓱꓹ ꓥ ꓟꓽ ꓥ꓿ ꓥ ꓡꓳ꓿ ꓔꓲ ꓞꓲ ꓔꓲ ꓑ ꓕꓶˍ ꓟ ꓙꓲ ꓚꓱꓹ ꓥꓳ꓿ ꓬꓲꓼ ꓤ ꓠꓬꓲ ꓤ ꓐꓴ ꓕꓱ ꓟ ꓠꓯꓸ ꓧꓹ ꓗꓷ ꓢꓲ ꓠꓬꓲ ꓢꓲ ꓒꓬꓽ ꓫꓱ ꓫꓱˍ ꓥ ꓟꓲ ꓦꓬꓼ ꓡꓰ ꓛꓲ ꓮ ꓡꓲ ꓕꓲ ꓛꓱꓽ ꓗꓪ ꓙꓱꓽ ꓠꓬ ꓖꓳ ꓕꓲ ꓛꓱꓽ ꓗꓪ ꓒꓳꓹ ꓙꓰˍ ꓟ ꓕ ꓗꓷ ꓡꓰ ꓝꓲ꓿ ꓣꓳ ꓢꓲ ꓗꓴ ꓮꓽ ꓢꓳ ꓐꓯˍ ꓟ ꓡꓰ ꓐꓰ ꓣꓳ ꓢꓲ ꓠꓹ ꓟ ꓠꓬ ꓠꓻ ꓐꓽ ꓕꓲ ꓥꓳ ꓫꓵꓽ꓿ ꓥꓪ ꓙꓲ ꓚꓱꓹ ꓠꓬ ꓮ ꓡꓲ ꓫꓵꓽ ꓙꓲ ꓚꓱꓹ ꓥ꓿ ꓥꓪ ꓦ ꓡꓱ ꓔꓬ ꓟ ꓠꓬ ꓮꓽ ꓟ ꓥ ꓐꓯˍ ꓟ ꓣꓳ ꓠꓬ ꓡꓳꓹ ꓬꓰ ꓗꓪ ꓛꓲ ꓢꓷꓸ ꓡꓰ ꓝꓲ ꓡꓯ꓿ ꓖꓳ ꓠꓬꓲ ꓣꓳ ꓙꓲ ꓚꓱꓹ ꓗꓪ ꓮꓽ ꓟ ꓥ ꓟꓲ ꓕꓶꓻ ꓕꓶꓻ ꓔꓬ ꓠꓬ ꓧꓳꓽ ꓪꓴꓸ ꓙꓰ ꓐ ꓡ ꓠ ꓔꓯ ꓟꓽ ꓧꓳꓽ ꓪꓴꓸ ꓙꓰ꓿ ꓠꓴ ꓔꓯ ꓥꓪ ꓔꓯ ꓗꓶꓸ ꓟꓶ ꓟꓽ ꓓ꓿ ꓖꓳ ꓡꓱ ꓥ ꓟꓲ ꓣꓳ ꓙꓲ ꓚꓱꓹ ꓕꓶꓻ ꓕꓶꓻ ꓟꓽ ꓔꓬ ꓥꓳ꓾ ꓦ ꓦ ꓟꓳ ꓟꓳ ꓗꓷ ꓡꓰ ꓥꓳ ꓐꓯ ꓠꓬ ꓪꓴꓸ ꓙꓰˍ ꓥꓳ꓿ ꓖꓳ ꓡꓱ ꓠꓬꓲ ꓣꓳ ꓙꓲ ꓚꓱꓹ ꓗꓪ ꓕꓶꓻ ꓡꓰ ꓝꓲ ꓡꓯ꓿ ꓠꓬꓲ ꓟꓸ ꓕꓲ ꓟ ꓗꓳ-ꓡꓳ-ꓫꓵ ꓕꓳ 2 ꓕꓱ 5 ꓝꓲꓸ ꓗꓪ ꓐꓰ 7 ꓝꓲꓸ ꓗꓪ ꓠꓬ ꓣꓳ ꓬꓲ ꓚꓰ ꓠꓬ ꓕꓶꓻ ꓞꓹ ꓠꓬꓲ ꓐꓰ ꓪꓴꓽ ꓡ ꓟꓳ ꓡ ꓢꓲ ꓠꓬꓲ ꓙꓲ-ꓢꓴ ꓔꓯ ꓕꓶꓻ ꓕꓶꓻ ꓡꓰ ꓙꓲ ꓔꓬ ꓠꓬ ꓧꓳꓽ ꓪꓴꓸ ꓙꓰ ꓟꓽ ꓓ꓿ ꓫꓬꓹ ꓧꓪ ꓤ ꓐꓴ꓾ ꓬꓲꓼ ꓤ ꓠꓬꓲ ꓤ ꓐꓴ꓾ ꓠꓬꓲꓸ ꓠꓬꓲ ꓣꓳ ꓙꓲ ꓚꓱꓹ ꓬꓲ ꓚꓰ ꓮꓽ ꓟ ꓥ꓿ ꓢꓲ ꓒꓽ ꓬꓰ-ꓢꓴ ꓙꓲ-ꓢꓴ ꓥ ꓡꓳ꓿ ꓣꓳ ꓬꓲ ꓚꓰ ꓠꓬ ꓬꓰ-ꓢꓴ ꓙꓲ-ꓢꓴ ꓕꓯꓽ ꓢꓲ ꓗꓪ ꓐꓯ ꓡꓰ ꓐꓯ꓾ ꓬꓰ-ꓢꓴ ꓠꓯꓸꓼ ꓗꓪ ꓐꓯ ꓡꓰ ꓐꓯ ꓜꓶꓽ ꓔ ꓢꓲ ꓠꓬꓲ ꓪꓴꓽ ꓟꓴ ꓡ ꓠ ꓔ ꓥ꓿ ꓫꓬꓹ ꓧꓪ ꓤ ꓐꓴ꓾ ꓖꓳ ꓠꓬ ꓠꓴ ꓙꓲ-ꓢꓴ ꓔꓯ ꓙꓲ ꓙꓲ ꓐꓰ ꓙꓲ ꓕꓶꓻ ꓔꓬ ꓥꓳ ꓐꓯ ꓠꓬ ꓠꓴ ꓔꓯ ꓥꓪ ꓔꓯ ꓧꓳꓽ ꓪꓴꓸ ꓙꓰ ꓟꓽ ꓐ ꓡ꓿ ꓠꓬꓲ ꓠꓬꓲ ꓠꓴ ꓟꓬꓱꓽ ꓮ ꓡꓲ ꓗꓪ ꓬꓰ ꓔꓬ꓾ ꓠꓴ ꓮ ꓡꓲ ꓕꓲ ꓔꓳꓸ ꓗꓪ ꓟꓬꓱꓽ ꓬꓰ ꓔꓬ꓾ ꓬꓰ-ꓢꓴ ꓙꓲ-ꓢꓴ ꓔꓯ ꓠꓴ ꓠꓲꓹ ꓟ ꓗꓪ ꓙꓲ ꓕꓶꓻ ꓡꓰ ꓝꓲ꓿ ꓬꓰ-ꓢꓴ ꓙꓲ-ꓢꓴ ꓔꓯ ꓙꓵꓽˍ ꓟ꓾ ꓬꓰ-ꓢꓴ ꓙꓲ-ꓢꓴ ꓔꓯ ꓦ ꓡꓱ ꓐꓳˍ ꓟ ꓠꓲꓹ ꓟ ꓕꓽ ꓒꓲꓼ ꓬꓰ ꓝꓲ꓾ ꓕꓽ ꓣꓳ ꓬꓰ ꓝꓲ꓿ ꓮ ꓡꓲ ꓗꓪ ꓔꓬ ꓥ ꓟꓲ ꓬꓰ-ꓢꓴ ꓔꓯ ꓓꓶꓸ ꓓꓶꓸ ꓐꓰ ꓓꓴꓽ ꓙꓽ ꓛꓲ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓝꓮꓲ 2 ꓒꓲ-ꓕꓲ-ꓕꓳ 1 ꓕꓱ 12 ꓝꓲꓸ ꓗꓪ ꓠꓬ ꓡꓰ ꓐꓯ ꓔꓱꓹˍ ꓟ ꓐꓯ ꓘꓶꓽ ꓗꓪ ꓕꓶꓻ ꓕꓶꓻ ꓔꓬ ꓟ ꓔꓬ ꓠꓬ ꓟꓽ ꓪꓴꓸ ꓙꓰ꓿ ꓪꓴ-ꓢ ꓔꓱꓹˍ ꓟ ꓐꓯ ꓘꓶꓽ ꓔꓯ ꓟꓽ ꓙꓲ ꓔꓬ ꓥ ꓠꓬ ꓟꓽ ꓕꓶꓻ ꓞꓹ ꓠꓬ ꓡꓱꓸ ꓙꓰˍ ꓥꓳ꓾ ꓧꓳꓽ ꓪꓴꓸ ꓙꓰˍ ꓥꓳ꓿ ꓔꓱꓹˍ ꓟ ꓪꓴ-ꓢ ꓐꓯ ꓘꓶꓽ ꓔꓯ ꓕꓶꓻ ꓕꓶꓻ ꓠꓬꓹ ꓔ ꓥꓳ ꓐꓯ ꓠꓬ ꓪꓴꓸ ꓙꓰ ꓟꓽ ꓓ꓿ ꓔꓱꓹˍ ꓟ ꓐꓯ ꓘꓶꓽ ꓠꓬ ꓮ ꓡꓲ ꓗꓪ ꓐꓰ ꓡꓻ꓾ ꓪꓴ-ꓢ ꓗꓪ ꓐꓰ ꓡꓻ ꓥꓳ꓿ ꓐꓯ ꓘꓶꓽ ꓠꓬ ꓪꓴ-ꓢ ꓥ ꓡꓳ꓿ ꓢꓲ ꓒꓽ ꓬꓰ-ꓢꓴ ꓙꓲ-ꓢꓴ ꓥ ꓟꓲ ꓐꓯ ꓘꓶꓽ ꓥꓳ꓿ ꓐꓯ ꓘꓶꓽ ꓠꓬ ꓧꓪꓽ ꓖꓳ ꓓꓱ ꓒꓬꓱꓼ ꓡ ꓢꓲ ꓥꓪ ꓠꓴꓽ ꓐꓰ ꓮ ꓡꓲ ꓐꓯ ꓔꓬ ꓡꓳ꓿ ꓠꓬꓲꓸ ꓠꓬꓲ ꓣꓳꓽ ꓐꓰ ꓔꓬ ꓟꓽ ꓔꓬ꓾ ꓔꓬ ꓡꓳ꓿ ꓮ ꓟꓯ꓿ ꓝꓮꓲ ꓟꓽ ꓞꓲ ꓬꓲꓼ ꓤ ꓠꓬꓲ ꓤ ꓐꓴ ꓠꓬꓲꓸ ꓠꓬꓲ ꓪꓴ-ꓢ ꓐꓯ ꓘꓶꓽ ꓔꓯ ꓟꓽ ꓙꓲ ꓥ꓾ ꓪꓴ-ꓢ ꓐꓯ ꓘꓶꓽ ꓔꓯ ꓟꓽ ꓘꓳ ꓣꓴ꓿ ꓢꓲ ꓬꓰ ꓕꓳ ꓗꓪ ꓓꓯꓹ ꓟ ꓕꓱ ꓟ ꓔꓯ ꓣꓳ ꓟꓽ ꓣꓷꓠꓸ ꓥꓳ ꓐꓯ ꓠꓬ ꓣꓳ ꓔꓯ ꓥ ꓟꓲ ꓧꓳꓽ ꓪꓴꓸ ꓙꓰˍ ꓥꓳ꓿ ꓣꓳ ꓔꓯ ꓥ ꓟꓲ ꓗꓶꓸ ꓧꓳꓽ ꓔꓯꓹ ꓥꓳ꓿ ꓬꓲꓼ ꓤ ꓠꓬꓲ ꓤ ꓐꓴ ꓣꓳ ꓔꓯ ꓗꓶꓸ ꓔꓯꓹ ꓬꓰ ꓕꓯ ꓪꓴꓸ ꓙꓰ ꓕꓯ ꓣꓳ ꓮ ꓡꓲ ꓗꓷ ꓡꓰ ꓪ꓿ ꓥꓳ ꓠꓲꓹ ꓢꓲ ꓛꓲ ꓠꓬꓲ ꓗꓷ ꓡꓰ ꓓꓴ ꓟ ꓓꓰ ꓥꓳ ꓫꓬꓹ ꓧꓪ ꓤ ꓐꓴ ꓟꓽ ꓔꓱꓹˍ ꓟ ꓥꓶˍ ꓟ ꓗꓪ ꓐꓰ ꓡꓻˍ ꓟ ꓠꓽ ꓙꓲˍ ꓟ ꓙꓳˍ ꓟ ꓙꓳˍ ꓬꓲꓼ ꓤ ꓠꓬꓲ ꓤ ꓐꓴ꓿ ꓙꓲˍ ꓟ ꓙꓳˍ ꓟ ꓙꓳˍ ꓟꓽ ꓙꓳ ꓬꓲꓼ ꓤ ꓠꓬꓲ ꓤ ꓐꓴ꓿ ꓬꓲ ꓮ ꓟꓬ ꓛꓲ ꓙꓲˍ ꓟ ꓬꓲ ꓡ ꓬꓲ ꓟꓽ ꓫꓱ ꓫꓱ ꓗꓹ ꓡ ꓐꓯˍ ꓟꓲ ꓟꓽ ꓙꓲˍ ꓟ ꓔꓲ ꓥꓳ ꓫꓬꓹ ꓧꓪ ꓤ ꓐꓴ꓿ ꓖꓳ ꓠꓬꓲ ꓬꓲ ꓠꓬ ꓬꓲ ꓪꓴꓸ ꓚꓰ ꓪꓴꓸ ꓕꓯ ꓡꓰ ꓫꓵꓽ ꓬꓰ ꓢꓴ ꓥ ꓐꓯ꓿ ꓟꓽ ꓙꓲˍ ꓟ ꓬꓰ ꓢꓴ ꓥꓶˍ ꓟ ꓥ ꓡꓳ ꓐꓯˍ ꓟ ꓣꓳ ꓮꓽ ꓙꓵ ꓢꓴ ꓓꓴꓽ ꓙꓽ ꓛꓲ ꓝꓲ꓿ ꓟ-ꓕꓲ-ꓕꓳ 7 ꓕꓱ 24 ꓝꓲꓸ ꓐꓰ 25 ꓝꓲꓸ ꓬꓲ ꓟꓶ ꓕꓲ ꓘꓶꓽ ꓥꓳ ꓖꓳ ꓟ ꓠꓬꓲꓸ ꓠꓬꓲ ꓣꓳ ꓬꓲ ꓚꓰ ꓕꓶˍ ꓟ ꓦꓲ ꓕꓱ ꓟ ꓥꓳ꓿ ꓖꓳ ꓗꓪ ꓠꓬ ꓬꓲ ꓚꓰ ꓕꓶˍ ꓟ ꓦꓲ ꓕꓲ ꓟ ꓟꓽ ꓕꓶˍ ꓟ ꓦꓲ ꓕꓲ ꓟ ꓟꓳꓸ ꓟꓽ ꓟꓳꓻ ꓟꓳꓻˍ ꓡꓳ꓿ ꓦꓲ ꓫꓬꓹ ꓟ ꓔꓯ ꓥꓳ ꓗꓪ ꓐꓰ ꓣꓳ ꓔꓯ ꓬꓲ ꓠꓬꓲꓸ ꓖꓶ ꓔ ꓥ꓿ ꓕꓶˍ ꓟ ꓦꓲ ꓚꓰ ꓠꓬ ꓟꓲ ꓦꓲ ꓕꓳ ꓥꓳ꓿ ꓬꓲ ꓙꓬ ꓙꓲ ꓡ ꓐꓯˍ ꓟꓲ ꓦꓲ ꓖꓳ ꓟ ꓔꓯ ꓓꓶꓽ ꓡ ꓐꓯˍ ꓟꓲ ꓮ ꓡꓲ ꓐꓯˍ ꓐꓴ ꓙꓰ ꓟꓽ ꓓ꓿ ꓟꓽ ꓕꓶˍ ꓟ ꓦꓲ ꓚꓰ ꓠꓬ ꓟꓲ ꓦꓲ ꓕꓳ ꓥꓳ꓿ ꓬꓲ ꓙꓬ ꓙꓲ ꓡ ꓕꓯ ꓦꓲ ꓖꓳ ꓟ ꓔꓯ ꓓꓶꓽ ꓡ ꓕꓯ ꓮ ꓡꓲ ꓐꓯˍ ꓐꓬ ꓡꓰˍ ꓥꓳ꓾ ꓐꓱ ꓫꓬꓼ ꓡꓰˍ ꓥꓳ꓿ ꓬꓲꓼ ꓤ ꓠꓬꓲ ꓤ ꓐꓴ ꓠꓴ ꓧꓪꓸ ꓛꓲ ꓥꓪ ꓧꓪꓸ ꓛꓲ ꓣꓳ ꓦꓲ ꓬꓲ ꓚꓰ ꓣꓳ ꓬꓲ ꓚꓰ ꓠꓬꓲꓸ ꓠꓬꓲ ꓣꓳ ꓮ ꓡꓲ ꓗꓪ ꓔꓶ ꓔ꓿ ꓮꓽ ꓟ ꓕꓯꓽ ꓢꓲ ꓗꓪ ꓮꓽ ꓟ ꓠꓯꓸꓼ ꓗꓪ ꓣꓳ ꓦꓲ ꓫꓬꓼ ꓔꓯ ꓣꓳ ꓧꓪꓸ ꓛꓲ ꓡꓯ꓿ ꓙꓲ-ꓢꓴ ꓠꓯꓸꓼ ꓗꓪ ꓠꓴ ꓦꓲ ꓥꓪ ꓦꓲ ꓜꓶꓽ ꓔ ꓥꓳ ꓐꓯ ꓥꓳ ꓐꓯ ꓠꓬ ꓟꓲ ꓦꓲ ꓕꓳ ꓥꓳ ꓬꓲꓻ ꓙꓬ ꓙꓵꓽ ꓡ ꓥ ꓟꓲ ꓦꓲ ꓖꓳ ꓟ ꓐꓬꓱꓽ ꓙꓰ ꓟꓽ ꓓ ꓟ ꓡꓰ ꓐꓰ ꓟꓽ ꓔꓱꓹˍ ꓟ ꓙꓲ-ꓢꓴ ꓔꓯ ꓟꓽ ꓬꓲˍ ꓟ ꓬꓲ ꓫꓵꓽ ꓬꓲ ꓙꓰ ꓔꓳꓹ ꓒ ꓮ ꓟꓬ ꓛꓲ ꓣꓳ ꓔꓯ ꓔꓳꓹ ꓕꓯ ꓡ ꓐꓯˍ ꓟꓲ ꓠꓴ ꓦꓲ ꓚꓰ ꓥꓪ ꓦꓲ ꓚꓰ ꓣꓳ ꓮꓽ ꓚꓵꓸ ꓦꓲ ꓚꓰ ꓠꓬ ꓙꓲ-ꓢꓴ ꓠꓯꓸꓼ ꓗꓪ ꓜꓶꓽ ꓔ ꓟ ꓑꓶꓸ ꓓꓴ ꓠꓬꓲ ꓪꓴꓸ ꓙꓰ ꓟꓽ ꓓ꓾ ꓐꓲ ꓙꓰ ꓟꓽ ꓓ꓿ ꓫꓬꓹ ꓧꓪ ꓤ ꓐꓴ ꓖꓳ ꓠꓬꓲ ꓢꓯꓼ ꓖꓶ ꓡꓯꓽ ꓘꓳ ꓠꓲꓹ ꓫꓵˍ ꓟ ꓠꓬ ꓮ ꓟꓶ ꓟꓲ ꓠꓯ ꓗꓪ ꓕꓱ ꓡꓱ ꓫꓵꓽ ꓠꓴ ꓔꓳꓹ ꓜꓳꓽ ꓡ ꓕꓯ ꓥꓪ ꓔꓳꓹ ꓜꓳꓽ ꓡ ꓕꓯ ꓫꓬꓹ ꓧꓪ ꓤ ꓐꓴ ꓟꓸ ꓟꓲ ꓕꓱ ꓡꓱ ꓫꓵꓽ ꓔꓯ ꓓꓵꓽ ꓙꓽ ꓛꓲ ꓝꓲ꓿ ꓣꓳ ꓠꓬ ꓫꓬꓹ ꓧꓪ ꓤ ꓐꓴ ꓙꓲ-ꓢꓴ ꓔꓯ ꓗꓳꓸ ꓙꓰ ꓢꓲ ꓠꓬꓲ ꓠꓱꓸ ꓐꓯꓼ ꓢꓲ ꓗꓪ ꓣꓳ ꓖꓼ ꓓꓴ ꓟꓽ ꓥ꓿ ꓖꓳ ꓡꓱ ꓠꓲꓹ ꓐꓯ ꓠꓲꓹ ꓙꓲ ꓗꓪ ꓟꓸ ꓟꓲ ꓕꓽ ꓠ ꓠꓹ ꓥꓪ ꓟꓽ ꓐꓯ ꓟꓽ ꓥ꓿ ꓬꓰ-ꓢꓴ ꓙꓲ-ꓢꓴ ꓔꓯ ꓣꓱꓽ ꓢꓴ ꓬꓰ-ꓢꓴ ꓙꓲ-ꓢꓴ ꓔꓯ ꓙꓲ-ꓢꓴ ꓥ ꓔ ꓑꓳꓸ ꓠꓬ ꓮ ꓡꓲ ꓥ ꓟꓲ ꓬꓰ-ꓢꓴ ꓙꓲ-ꓢꓴ ꓬꓲ ꓤ ꓬꓲ ꓠꓵ ꓥꓳ꓿ ꓔꓲ ꓢꓴ ꓔꓲ ꓑ ꓟ ꓘꓴꓽ ꓠꓯꓸꓼ ꓗꓪ ꓔꓬ ꓢꓴ ꓥꓳ꓿ ꓦꓲ ꓚꓰ ꓠꓬ ꓙꓲ-ꓢꓴ ꓠꓯꓸꓼ ꓗꓪ ꓕꓶꓻ ꓢꓴ ꓥ ꓟ ꓔꓯ ꓣꓳ ꓕꓽ ꓟꓲ ꓡꓰ ꓝꓲ꓿ ꓠꓬꓲꓸ ꓠꓬꓲ ꓖꓳ ꓟ ꓑꓶꓸ ꓓꓴ ꓠꓬꓲ ꓣꓳ ꓟꓳꓻ ꓡꓳ ꓕꓱ ꓕꓲ ꓙꓵꓹ ꓗꓪ ꓣꓳ ꓢꓯꓼ ꓖꓶ ꓡꓯꓽ ꓘꓳ ꓗꓷ ꓟ ꓕꓱ ꓟ ꓠꓬ ꓙꓲ-ꓢꓴ ꓔꓯ ꓟꓽ ꓣꓷꓠꓸ ꓢꓴ ꓥ ꓠꓬ ꓟꓸ ꓟꓲ ꓬꓲ ꓫꓵꓽ ꓬꓲ ꓙꓰ ꓟꓸ ꓟꓲ ꓪꓴꓸ ꓔꓲꓸ ꓗꓪ ꓐꓰ ꓠꓴ ꓔꓯ ꓥꓪ ꓔꓯ ꓟꓽ ꓗꓶꓸ ꓪ ꓡꓰ ꓠꓹ ꓟ ꓟꓽ ꓪꓴꓻ ꓡꓰ ꓠꓹ ꓟ ꓣꓳ ꓙ ꓟꓳ ꓡꓯ꓿ ꓖꓳ ꓢꓲ ꓣꓳ ꓮꓽ ꓚꓵ ꓠꓬ ꓡꓳꓹ ꓬꓰ ꓗꓪ ꓛꓲ ꓙꓲ-ꓢꓴ ꓠꓯꓸꓼ ꓗꓪ ꓔꓬ ꓕꓶꓻ ꓢꓴ ꓒꓬꓱꓼ ꓡ ꓝꓲ꓿ ꓙꓲ-ꓢꓴ ꓔꓯ ꓔꓽ ꓩꓴ ꓗꓷ꓿ ꓙꓲ-ꓢꓴ ꓠꓯꓸꓼ ꓗꓪ ꓔꓬ ꓕꓶꓻ ꓢꓴ ꓣꓳ ꓦꓲ ꓚꓰ ꓮꓽ ꓙꓵ ꓙꓲ-ꓢꓴ ꓠꓯꓸꓼ ꓗꓪ ꓜꓳꓼ ꓕꓶꓻ ꓞꓹ ꓢꓴ ꓠꓬ ꓔꓲ ꓞꓲ ꓔꓲ ꓑ ꓟ ꓢꓯꓼ ꓟꓬ ꓝꓸ ꓟꓶˍ ꓟ ꓡꓰ ꓟꓽ ꓞꓲ ꓔꓲ ꓞꓲ ꓔꓲ ꓑ ꓟ ꓐꓰ ꓔꓬ ꓪ꓿ ꓣꓳ ꓐꓹ ꓐ ꓪꓴ-ꓢ ꓐꓰ ꓣꓳ ꓔꓬ ꓟꓶˍ ꓥꓳ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓕꓯ ꓕꓱ ꓡꓱ ꓫꓵꓽ ꓟꓽ ꓔꓱꓹˍ ꓟ ꓥ꓾ ꓙꓲ-ꓢꓴ ꓔꓯ ꓟꓽ ꓬꓲˍ ꓟ ꓕꓱ ꓡꓱ ꓫꓵꓽ ꓟꓸ ꓟꓲ ꓬꓲ ꓫꓵꓽ ꓬꓲ ꓙꓰ ꓟꓽ ꓔꓱꓹˍ ꓟ ꓗꓪ ꓐꓰ ꓟꓽ ꓧꓳꓽ ꓪꓴꓸ ꓙꓰ ꓠꓹ ꓟ ꓡꓳꓹ ꓬꓰ ꓗꓪ ꓛꓲ ꓣꓳ ꓮ ꓡꓲ ꓕꓲ ꓥ ꓟꓲ ꓜꓽ ꓟꓳ ꓢꓲ ꓠꓬꓲ ꓙꓲ-ꓢꓴ ꓠꓯꓸꓼ ꓗꓪ ꓔꓬ ꓕꓶꓻ ꓡꓰ ꓝꓲ ꓡꓯ ꓐꓰ ꓟꓳꓼ ꓡꓳ ꓙꓰ ꓗꓪ ꓪꓴ-ꓢ ꓐꓯ ꓘꓶ ꓗꓪ ꓐꓰ ꓢꓯꓼ ꓖꓶ ꓡꓯꓽ ꓘꓳˍ ꓟ ꓠꓬ ꓕꓱ ꓟꓬ ꓛꓲ ꓥꓳ꓿ ꓣꓳ ꓮꓽ ꓙꓵ ꓢꓴ ꓔꓯ ꓢꓲ ꓗꓪ ꓪꓴ-ꓢ ꓡꓰ ꓢꓲ ꓡꓲ ꓟ ꓗꓹ ꓛꓲˍ ꓟ ꓶꓼ ꓤ ꓫꓱꓸ ꓤ ꓡꓴꓽ ꓐꓲ ꓡ ꓝꓲ꓿ ꓮ ꓟꓯ꓿